ꓟ-ꓕꓲ 25:1 ꓗꓪ ꓙꓳ 12 ꓤ ꓟꓶ ꓡꓯꓸ 10 ꓣꓳ ꓥ꓿ ꓤ ꓟꓶ ꓡꓯꓸ 10 ꓣꓳ ꓟ ꓔꓯ ꓗꓷ ꓔꓱꓹ ꓠꓬꓲ ꓥ꓿ ꓠꓽ ꓐ ꓢ ꓬꓰ ꓡꓰ ꓓꓽ ꓥꓳ꓿ ꓤ ꓟꓶ ꓡꓯꓸ 10 ꓣꓳ ꓮꓽ ꓙꓵ ꓠꓬ ꓫꓵꓽ ꓔꓯ ꓔꓯꓹ ꓔ꓾ ꓦ ꓡꓱ ꓢꓴ ꓔꓯ ꓔꓯꓹ ꓔ ꓥ ꓥ꓿ ꓟꓯꓸ ꓡꓯꓸ ꓒ ꓔꓯ ꓡꓳꓸ ꓠꓬꓹ ꓔꓬ ꓟ ꓤ ꓟꓶ ꓡꓯꓸ 10 ꓣꓳ꓿ ꓣꓳ ꓡꓰ ꓐꓰ ꓥꓳ ꓥ꓿ ꓦ ꓡꓱ ꓢꓴ ꓓꓰ ꓥꓳ 10 ꓣꓳ ꓮꓽ ꓙꓵ ꓡꓱꓸ꓿ ꓡꓯ ꓟꓲ ꓟꓽ ꓫꓱꓸ ꓡꓯꓽ ꓘꓳ ꓥ꓿ ꓕꓲ 10 ꓣꓳ ꓟ ꓟꓽ ꓫꓱꓸ ꓡꓯꓽ ꓘꓳ꓿ 5 ꓣꓳ ꓟ ꓠꓬ ꓙꓽ ꓖꓶ ꓔꓬ ꓙꓳ꓿ ꓙꓽ ꓖꓶ ꓔꓬ ꓟ 5 ꓣꓳ ꓠꓬ ꓟꓯꓸ ꓡꓯꓸ ꓒ ꓮ ꓡꓲ ꓐꓯ ꓔ ꓠꓬ ꓮ ꓡꓲ ꓟꓯꓸ ꓡꓯꓸ ꓒ ꓠꓲꓹ ꓡꓶꓽ ꓛꓳ ꓔꓬ ꓥ ꓥ꓿ ꓪꓴ-ꓢ ꓠꓲꓹ ꓡꓶꓽ ꓛꓳ ꓔꓬ ꓐꓯ ꓛꓳ ꓥ꓿ ꓪꓴꓸ ꓠꓬꓲ ꓪꓴ-ꓢ ꓡꓰ ꓟꓯꓸ ꓡꓯꓸ ꓒ ꓡꓰ ꓮ ꓡꓲ ꓐꓯ ꓔ ꓠꓬ ꓮ ꓡꓲ ꓙꓽ ꓖꓶ ꓔꓬ꓿ ꓮ ꓕꓽ ꓘꓴ ꓡ ꓡꓰ ꓓ꓾ ꓮ ꓕꓽ ꓡ ꓡꓰ ꓓ꓾ ꓙꓲ ꓓꓶ ꓖꓼ ꓕꓯ ꓙꓽ ꓖꓶ ꓠꓬꓲ ꓫꓵꓽ ꓥ꓿ ꓙꓽ ꓖꓶ ꓦ ꓖꓴ ꓫꓵꓽ꓿ ꓮ ꓕꓽ ꓠꓬꓲꓸ ꓠꓬꓲ ꓣꓳ ꓔꓯ ꓟꓲ ꓣꓳ ꓦ ꓡꓱ ꓢꓴ ꓐꓴ ꓔꓯ ꓟꓲ ꓟꓯꓸ ꓡꓯꓸ ꓟ ꓔꓯ ꓔꓯꓹ ꓔ ꓥ ꓥ꓿ ꓮ ꓕꓽ ꓟꓯꓸ ꓡꓯꓸ ꓟ ꓔꓯ ꓔꓯꓹ ꓔ ꓕꓽ ꓣꓳ ꓔꓯ ꓟꓲ ꓙꓽ ꓖꓶ ꓕꓱ ꓡꓱ ꓐꓯ ꓫꓵꓽ ꓥ ꓥ꓿ ꓟꓯꓸ ꓡꓯꓸ ꓒ ꓡꓰ ꓕꓲ ꓙꓵꓹ ꓡ ꓟ ꓣꓳ ꓟꓽ ꓢꓷ꓾ ꓟꓴꓽ ꓡꓳ ꓡ ꓟꓽ ꓢꓷ꓾ ꓢ ꓘꓪ ꓡ ꓟꓽ ꓢꓷ ꓥ꓿ ꓮ ꓡꓲ ꓕꓲ ꓙꓵꓹ ꓡ ꓟꓲ ꓙꓽ ꓖꓶ ꓔ ꓐꓷ ꓠꓬ ꓗꓸ ꓠꓯꓸ ꓢꓲ ꓟꓽ ꓗꓷ ꓡꓰ꓿ ꓮ ꓕꓲ 5 ꓣꓳ ꓟ ꓠꓬ ꓙꓽ ꓖꓶ ꓔꓬ꓾ ꓙꓽ ꓖꓶ ꓔ ꓟ ꓑꓶꓸ ꓓꓴ ꓟꓯꓸ ꓡꓯꓸ ꓒ ꓡ ꓕꓯ ꓙꓲˍ ꓟꓽ ꓙꓲˍ꓾ ꓙꓲ ꓗꓷꓳ ꓥ꓿ ꓑꓮꓲ ꓗꓪ ꓓꓵꓽ ꓙꓳ ꓥ꓿ ꓐꓯ ꓐ ꓙꓰ ꓗꓷ ꓠꓬ ꓑꓮꓲ ꓗꓪ ꓓꓵꓽ ꓙꓳ꓿ ꓗꓹ ꓘꓶꓽ ꓗꓷ ꓝꓲꓸ ꓗꓷꓳ꓿ ꓝꓮꓲ 5 ꓣꓳ ꓙꓳˍ ꓢꓰꓽ꓿ ꓟꓽ ꓙꓽ ꓖꓶ ꓔꓬ ꓥ ꓕꓲ 5 ꓣꓳ ꓟ ꓠꓬ꓿ ꓟꓯꓸ ꓡꓯꓸ ꓒ ꓡ ꓕꓯ ꓢꓲ ꓙꓽ ꓖꓶ ꓕꓲ ꓖꓼ ꓥꓳ ꓐꓯ ꓫꓬ ꓥ ꓕꓲ 5 ꓣꓳ ꓟ ꓠꓲ꓿ ꓬꓲ ꓪꓽ ꓜꓲꓽ ꓬꓲ ꓪꓽ ꓟꓴ ꓮ ꓡꓲ ꓠꓲꓹ ꓫꓵ ꓮ ꓡꓲ ꓬꓰ ꓔꓬ ꓫꓵꓽ꓿ ꓟꓯꓸ ꓡꓯꓸ ꓒ ꓠꓲꓹ ꓡꓶꓽ ꓟꓽ ꓛꓳ ꓔꓬ꓾ ꓟꓯꓸ ꓡꓯꓸ ꓒ ꓐꓯ ꓟ ꓡꓰ ꓶ ꓟꓽ ꓬꓰ ꓔꓬ꓿ ꓬꓲ ꓪꓽ ꓚꓲ ꓛꓬ ꓠꓲꓹ ꓡꓶꓽ ꓗꓪ ꓐꓰ ꓢꓯꓸ ꓔꓬ ꓙꓳ ꓔꓬ꓿ ꓮ ꓕꓯ ꓟꓯꓸ ꓡꓯꓸ ꓒ ꓘꓴ ꓢꓯꓼ ꓑ ꓙꓽ ꓡ ꓕꓯ ꓮ ꓔꓳ ꓓꓳꓽ ꓠꓬ ꓮ ꓔꓳ ꓟꓽ ꓮ ꓔꓳ ꓓꓳꓽ ꓟꓽ ꓠꓳ ꓥ꓿ ꓡꓯꓸ ꓪꓽ ꓠꓬ ꓙꓳ꓾ ꓮ ꓔꓳ ꓟꓬ ꓓꓴ ꓠꓬ ꓙꓳ꓾ ꓧꓪꓽ ꓞꓲ ꓟꓽ ꓙꓳ꓾ ꓮ ꓔꓳ ꓟꓬ ꓮ ꓔꓳ ꓟꓽ ꓓꓳꓽ ꓡ ꓥ꓿ ꓟꓽ ꓙꓽ ꓖꓶ ꓔ ꓟ ꓬꓲ ꓢꓷꓸ ꓡꓰ ꓓꓴ ꓥ꓿ ꓪꓴ-ꓢ ꓦ ꓐꓰ ꓟꓽ ꓙ ꓫꓱꓽ ꓔꓬ ꓟ ꓬꓲ ꓢꓷꓸ ꓡꓰ ꓓꓴ꓿ ꓖꓳ ꓡꓱ ꓥ ꓕꓯ ꓖꓳ ꓕꓯ ꓢꓲ ꓙꓽ ꓖꓶ ꓔꓬ ꓥ꓿ ꓟꓯꓸ ꓡꓯꓸ ꓒ ꓡ ꓗꓷ ꓕꓯ ꓢꓲ ꓙꓽ ꓖꓶ ꓔꓬ ꓫꓵꓽ꓿ ꓮ ꓕꓯ ꓓꓵꓽ ꓙꓰ ꓟꓽ ꓓꓵꓽ ꓙꓰ꓾ ꓟꓽ ꓓꓵꓽ ꓙꓰ꓿ ꓮ ꓡꓲ ꓐꓯ ꓖꓶ ꓕꓲ ꓥꓪꓽ ꓣꓳ ꓟ ꓔꓯ ꓟꓽ ꓢꓷꓸ ꓣꓳ ꓥ꓿ ꓟꓯꓸ ꓡꓯꓸ ꓒ ꓟ ꓟꓯꓸ ꓡꓯꓸ ꓟ ꓔꓯ ꓟꓽ ꓢꓷꓸ ꓣꓳ ꓥ꓿ ꓮꓸ ꓫꓵ ꓑꓶꓸ ꓓꓴ ꓟꓽ ꓢꓷꓸ ꓐꓯ ꓫꓵꓽ ꓥ꓿ ꓟꓯꓸ ꓡꓯꓸ ꓒ ꓐꓯ ꓟ ꓡꓰ ꓐꓰ ꓟꓽ ꓬꓰ ꓔꓬ ꓥ꓿ ꓟꓽ ꓙꓽ ꓖꓶ ꓔ꓿ ꓟꓯꓸ ꓡꓯꓸ ꓒ ꓛꓲ ꓡ ꓗꓸ ꓠꓯꓸ ꓢꓲ ꓠꓬ ꓙꓽ ꓖꓶ ꓙꓲ ꓟꓽ ꓙꓳ꓿ ꓡꓴꓽ ꓘꓹ 15 ꓕꓱ ꓗꓪ ꓒꓴ ꓒꓯꓼ ꓞꓲ ꓒꓯꓼ ꓟꓸ ꓟꓲ ꓡꓰ ꓕꓱ ꓟ ꓔꓯ ꓮꓽ ꓡ ꓝꓸ ꓔ ꓥ꓿ ꓒꓴ ꓞꓲ ꓒꓯꓼ ꓟ ꓥ꓿ ꓒꓴ ꓞꓲ ꓒꓯꓼ ꓮ ꓪ ꓬꓲ-ꓢꓷ-ꓡꓰ ꓐꓴ ꓬꓲ ꓡꓲꓽ ꓗꓪ ꓐꓯ ꓕꓯ ꓠꓲꓹ ꓒꓴ ꓡ ꓕꓯ ꓥ꓾ ꓤ ꓟꓶ ꓤ ꓕꓱ ꓔꓯ ꓓꓰꓽ ꓢꓲ ꓠꓬꓲ ꓠꓲꓹ ꓒꓴ ꓡ ꓕꓯ ꓡꓯꓼ ꓒꓯꓹ ꓝꓸ ꓠꓹ ꓟ ꓢꓽ ꓗꓷ ꓔ ꓕꓯ ꓒꓴ ꓖꓶ ꓔ ꓟ ꓙꓳˍ ꓓꓴ ꓥ꓿ ꓒꓴ ꓕꓱ ꓟ ꓖꓶ ꓔ ꓕꓯ ꓠꓬ ꓕꓲ ꓒꓯꓼ ꓟꓲ ꓒꓲꓼ ꓝꓲ ꓟꓽ ꓓ ꓥ꓿ ꓕꓱ ꓟ ꓫꓬꓼ ꓗꓴ ꓔ ꓗꓹ ꓫꓵꓽ ꓗꓸ ꓠꓯꓸ ꓝꓸ ꓗꓷꓳ ꓝꓸ ꓓꓳ ꓡꓰꓳ ꓐꓯˍ ꓟꓲ ꓒꓴ ꓞꓲ ꓒꓯꓼ ꓟ ꓠꓬ ꓒꓲꓼ ꓝꓲ ꓟꓽ ꓓ꓿ ꓬꓲ ꓕꓲ ꓜꓶꓻ ꓡꓱꓸꓼ ꓗꓪ ꓒꓴ ꓕꓱ ꓟ ꓫꓬꓼ ꓗꓴ ꓔ ꓠ ꓗꓹ꓿ ꓮ ꓕꓯ ꓒꓲꓼ ꓥꓳ ꓐꓯ ꓠꓲ ꓮ ꓡꓲ ꓐꓯ ꓡ ꓐꓯ ꓕꓯ ꓠꓴ ꓠꓬꓲ ꓦ ꓡꓱ ꓟꓽ ꓐꓳ ꓕꓱ ꓡꓱ ꓐꓯ ꓡ ꓫꓵꓽ꓿ ꓮ ꓟꓶ ꓕꓱ ꓗꓪ ꓕꓲ ꓥꓪꓽ ꓣꓳ ꓟꓶ ꓗꓷ ꓦ ꓡꓱ ꓟꓽ ꓐꓳ ꓢꓴ ꓥ ꓫꓵꓽ꓿ ꓔꓯ ꓥꓳ ꓐꓯ ꓕꓯ ꓬꓳ-ꓢꓷ ꓐꓰ ꓟ-ꓡꓲ ꓟꓸ ꓟꓲ ꓡꓰ ꓕꓱ ꓟ ꓔꓯ ꓕꓱ ꓟ ꓫꓱ ꓫꓱ ꓡ ꓗꓹ ꓥ꓿ ꓠꓲꓹ ꓒꓴ ꓦ ꓖꓴ ꓡꓯꓼ ꓒꓯꓹ ꓝꓸ ꓓꓴ ꓐꓯ ꓔꓳ꓿ ꓮ ꓕꓯ ꓟꓯꓸ ꓡꓯꓸ ꓒ ꓠꓲ ꓡꓯꓼ ꓒꓯꓹ ꓝꓸ ꓡ ꓟ ꓘꓴ ꓡ ꓟ ꓔꓯ ꓡꓳꓸ ꓠꓬꓹ ꓔꓬ ꓕꓯ ꓟ-ꓡꓲ ꓠꓬ ꓤ ꓠꓱ ꓙꓳ ꓡꓰ ꓥ꓿ ꓮ ꓕꓯ ꓤ ꓠꓱ ꓙꓳ ꓡꓰ ꓕꓯ ꓟꓽ ꓙꓽ ꓖꓶ ꓔꓬ ꓟ ꓤ ꓟꓶ ꓔꓯ ꓫꓱꓸ ꓡꓰ ꓫꓵꓽ꓿ ꓒꓴ ꓞꓲ ꓒꓯꓼ ꓗꓪ ꓙꓳ ꓕꓲ ꓒꓯꓼ ꓒꓲꓼ ꓢꓴ ꓟ ꓔꓯ ꓫꓱꓸ ꓡ ꓫꓵꓽ꓿ ꓠꓴ ꓠꓬ ꓦ ꓡꓱ ꓟꓽ ꓐꓳ꓾ ꓠꓴ ꓠꓬ ꓠꓱꓸ ꓐꓯꓼ ꓞꓳ ꓑꓸ ꓤ ꓐꓰ ꓔ ꓔꓬ ꓗꓷꓳ ꓕꓱ ꓡꓱ ꓐꓯ ꓫꓵꓽ꓿ ꓬꓳ-ꓢꓷ ꓠꓬ ꓪꓴꓸ ꓡꓰ ꓓꓵꓽ ꓙꓽ ꓫꓵꓽ꓿ ꓮ ꓡꓲ ꓟꓲ ꓟ-ꓡꓲ ꓠꓬ ꓪꓴꓸ ꓡꓰ ꓫꓵꓽ ꓡ ꓞꓳ ꓟꓽ ꓥ ꓥ꓿ ꓬꓲ ꓠꓯꓸꓼ ꓗꓪ ꓙꓳˍ ꓟ ꓤ ꓠꓱ ꓠꓬ ꓪꓴ-ꓢ ꓬꓲ ꓤ ꓠꓱ ꓥ ꓐꓯˍ ꓟ ꓡ ꓞꓳ ꓡꓰ ꓐꓯ ꓕꓯ ꓠꓬ ꓙꓲ ꓟꓽ ꓓꓳ ꓥ꓿ ꓖꓳ ꓡꓱ ꓟꓲ ꓬꓳ-ꓢꓷ ꓔꓯ ꓟꓲ ꓪꓴ-ꓢ ꓬꓲ ꓝꓲ ꓓꓴ ꓡꓰ ꓐꓯ ꓖꓶ ꓗꓷ ꓟ ꓑꓶꓸ ꓓꓴ ꓮꓸ ꓫꓵ ꓫꓵꓽ ꓪꓴ ꓟꓽ ꓙꓳ꓾ ꓥꓪꓽ ꓣꓳ ꓟ ꓫꓱ ꓫꓱ ꓑꓮꓲ ꓗꓪ ꓧꓳꓽ ꓔꓯꓹ ꓙꓳ ꓥ꓾ ꓑꓮꓲ ꓗꓪ ꓓꓵꓽ ꓙꓳ꓿ ꓡꓯꓼ ꓟꓲ ꓕꓱ ꓗꓪ ꓬꓰ-ꓢꓴ ꓡꓰ ꓐꓯˍ ꓟ ꓔꓯ ꓥꓳꓽ ꓗꓪ ꓤ ꓟꓶ ꓡꓯꓸ ꓞꓲ ꓣꓳ ꓟ ꓠꓬ ꓥꓪꓽ ꓣꓳ ꓟ ꓠꓬ ꓙꓽ ꓖꓶ ꓔꓬ꓾ ꓥꓪꓽ ꓣꓳ ꓟꓽ ꓙꓽ ꓖꓶ ꓔꓬ ꓟ ꓠꓬ ꓑꓮꓲ ꓗꓪ ꓓꓵꓽ ꓙꓰ ꓢꓴ ꓥꓪꓽ ꓣꓳ ꓟ ꓢꓯꓼ ꓟꓬ ꓝꓸ ꓟꓶ ꓢꓴ ꓔꓯ ꓔꓯꓺ ꓔ ꓫꓵꓽ꓿ ꓥꓪꓽ ꓣꓳ ꓟ ꓟꓽ ꓓꓵꓽ ꓙꓰ ꓟ ꓠꓬ ꓟꓽ ꓝꓸ ꓟꓶ ꓢꓴ ꓔꓯ ꓔꓯꓺ ꓔ ꓫꓵꓽ꓿ ꓗꓹ ꓘꓶꓽ ꓝꓲꓸ ꓗꓷ ꓕꓯ ꓣꓳ ꓚꓲ ꓛꓬ ꓡꓱꓼ ꓟꓽ ꓠ ꓥ꓿ ꓬꓲ ꓢꓲ ꓒꓽ ꓡꓰ ꓣꓳ ꓔꓯ ꓟꓽ ꓘꓴ ꓣꓴ ꓡ ꓕꓯ ꓮ ꓡꓲ ꓐꓯ ꓠꓬ ꓬꓲ ꓢꓲ ꓒꓽ ꓡꓰ ꓙꓽ ꓖꓶ ꓔꓬ ꓙꓽ ꓖꓶ ꓔꓬ ꓠꓹ ꓟ ꓣꓳ ꓔꓯ ꓟꓲ ꓠꓯ ꓗꓪ ꓔꓬ ꓝꓲˍ ꓟ ꓖꓳ ꓕꓲ ꓝꓲꓸ ꓗꓪ ꓟꓽ ꓙꓽ ꓖꓶ ꓔ꓿ ꓐꓹ ꓐ ꓠꓲꓹ ꓡꓶꓽ ꓠꓯꓸꓼ ꓗꓪ ꓟꓽ ꓢꓯꓸ ꓔꓬ꓿ ꓚꓲ ꓛꓬ ꓠꓲꓹ ꓡꓶꓽ ꓛꓳ ꓔꓬ ꓟ ꓑꓶꓸ ꓓꓴ ꓟꓽ ꓢꓷꓸ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓦ ꓡꓱ ꓢꓴ ꓐꓴ ꓚꓲꓸ ꓟꓶ ꓡꓰꓳ ꓐꓯ ꓕꓯ ꓠꓬ ꓚꓲꓸ ꓟꓶ ꓡꓰ ꓢꓴ ꓠꓬ ꓚꓲ ꓛꓬ ꓠꓲꓹ ꓡꓶꓽ ꓛꓳ ꓢꓲ ꓢꓯꓸ ꓔꓬ ꓓꓴ ꓟꓽ ꓥ ꓥ꓿ ꓪꓴ-ꓢ ꓠꓲꓹ ꓡꓶꓽ ꓛꓳ ꓢꓲ ꓠꓬꓲ ꓢꓯꓸ ꓔꓬ ꓠ ꓗꓹ ꓫꓵꓽ ꓥ ꓥ꓿ ꓮ ꓕꓯ ꓟꓯꓸ ꓡꓯꓸ ꓒ ꓡꓻ ꓟ ꓬꓲ ꓙꓲ ꓔꓯ ꓣꓳ ꓢꓷꓸ ꓟꓽ ꓢꓷꓸ꓿ ꓕꓲ ꓞꓲ ꓣꓳ ꓟ ꓟꓬꓱ ꓟꓽ ꓢꓷꓸ ꓠꓬꓲ ꓙꓽ ꓖꓶ ꓢꓲ ꓡꓳꓸ ꓠꓬꓹ ꓫꓵꓽ ꓥ ꓥ꓿ ꓖꓳ ꓡꓱ ꓟꓯꓸ ꓡꓯꓸ ꓒ ꓡꓻ ꓕꓯ ꓢꓲ ꓙꓽ ꓖꓶ ꓕꓲ ꓖꓼ ꓥꓳ ꓕꓱ ꓡꓱ ꓕꓽ ꓐꓯ ꓥ꓿ ꓮ ꓡꓲ ꓕꓲ ꓙꓲ ꓡ ꓟ ꓣꓳ ꓟꓽ ꓢꓷꓸ ꓥ꓿ ꓝꓮꓲ ꓠꓬꓲ ꓝꓲ ꓓꓴ ꓒꓳ-ꓡꓳ ꓡꓰ ꓟꓲ ꓕꓱ ꓡꓱ ꓐꓯ ꓔ ꓥ꓿ 2 ꓕꓲ-ꓟꓳ-ꓕꓲ-ꓪꓴ 4 ꓕꓱ 6 ꓝꓲ ꓧꓪ ꓐꓰ 8 ꓝꓲ ꓗꓪ ꓒꓳ-ꓡꓳ ꓐꓯˍ ꓟ ꓠꓬ ꓥꓪ ꓢꓯꓼ ꓟꓬ ꓠꓬ ꓧꓳꓸ ꓔꓲ ꓓꓴˍ ꓡꓰ ꓐꓰ ꓔꓲ ꓗꓷꓳ꓿ ꓥꓪ ꓫꓵꓻ ꓦꓬꓼ ꓠꓬꓲ ꓠꓶꓽ ꓡꓳ ꓕꓱ ꓡꓱ ꓐꓯˍ ꓫꓵꓽ ꓥ꓿ ꓥꓪ ꓠꓬ ꓟꓯꓼ ꓘꓶꓽ ꓗꓪ ꓬꓲ ꓜꓲ ꓓꓶꓽ ꓗꓷ ꓢꓲ ꓔꓷꓹ ꓖꓴ ꓗꓪˍ ꓟꓲ ꓔꓷꓹ ꓡꓳꓹ ꓬꓰ ꓢꓲ ꓠꓬꓲ ꓙꓲ ꓚꓱꓹ ꓔꓯˍ ꓟꓲ ꓬꓲ ꓜꓲ ꓒꓵꓽ ꓛꓳ ꓗꓷꓳ꓿ ꓖꓳ ꓡꓱ ꓠꓬꓲ ꓥꓪ ꓐꓱ ꓶ ꓙꓲ ꓫꓬꓻ ꓟ ꓪꓴꓸ ꓛꓳꓽ ꓝꓰꓺ ꓔ ꓡꓳ ꓕꓱ ꓡꓱ ꓐꓯˍ ꓥ꓿ ꓙꓲ ꓫꓬꓻ ꓟ ꓪꓴꓸ ꓛꓳꓽ꓾ ꓙꓲ ꓫꓬꓻ ꓟ ꓪꓴꓸ ꓛꓳꓽ ꓐꓱ ꓠꓬ ꓙꓲꓽ ꓪꓴꓸ ꓛꓳꓽ ꓐꓯ ꓔꓬ ꓥ꓿ ꓙꓲꓽ ꓪꓴꓸ ꓛꓳꓽ ꓐꓯ ꓕꓯ ꓐꓯ ꓟꓽ ꓬꓰˍ ꓥ꓿ ꓙꓲꓽ ꓠꓹ ꓟ ꓪꓴꓸ ꓛꓳꓽ ꓟꓽ ꓥ꓿ ꓧꓪꓸ ꓡꓰ ꓟ ꓪꓴꓸ ꓛꓳꓽ ꓥ꓿ ꓧꓪꓸ ꓡꓰ ꓢꓴ ꓔꓯ ꓖꓶˍ ꓟ ꓪꓴꓸ ꓛꓳꓽ꓿ ꓠꓽ ꓕꓱ ꓟ ꓙꓲ ꓫꓬꓻ ꓟ ꓪꓴꓸ ꓛꓳꓽ꓿ ꓙꓲ ꓫꓬꓻ ꓟ ꓚꓱꓹ ꓗꓪ ꓫꓱꓽ ꓢꓲ ꓫꓱꓽ ꓡꓳꓹ ꓬꓰ ꓟ ꓑꓶꓸ ꓓꓴ ꓙꓲ ꓫꓬꓻ ꓢꓴ ꓔꓯ ꓖꓶˍ ꓟ ꓪꓴꓸ ꓛꓳꓽ ꓢꓯꓼ ꓟꓬ ꓪꓴꓸ ꓛꓳꓽ ꓥ ꓥ꓿ ꓖꓳ ꓡꓱ ꓠꓬ ꓒꓳ-ꓡꓳ ꓡꓰ ꓐꓯˍ ꓟ ꓠꓬ ꓥꓪ ꓠꓬ ꓬꓲ ꓜꓲ ꓔꓷꓹ ꓗꓷꓳ꓿ ꓫꓵꓻ ꓝꓲˍ ꓟꓲ ꓠꓶꓽ ꓡꓳ ꓐꓯ ꓕꓯ ꓠꓬ ꓬꓲ ꓢꓯꓼ ꓟꓬ ꓠꓬ ꓪꓴ-ꓢ ꓔꓯ ꓔꓲ ꓖꓶ ꓗꓷ ꓟ꓾ ꓪꓴ-ꓢ ꓟꓲꓽ ꓗꓪ ꓔꓲ ꓖꓶ ꓗꓷ ꓟ ꓡꓯꓼ ꓙꓱ ꓗꓷ ꓟ ꓠꓬ ꓟꓶ ꓠꓬ ꓟꓴꓽ ꓡꓳ꓿ ꓫꓵꓻ ꓝꓲˍ ꓟꓲ ꓛꓲ ꓡꓳ꓿ ꓟꓯꓼ ꓘꓶꓽ ꓗꓪ ꓶꓻ ꓬꓲ ꓜꓲ ꓓꓶꓽ ꓗꓷꓳ꓿ ꓔꓷꓹ ꓖꓴ ꓗꓪˍ ꓟꓲ ꓬꓲ ꓜꓲ ꓔꓷꓹ ꓗꓷꓳ꓿ ꓙꓲ ꓚꓱꓹˍ ꓟꓲ ꓬꓲ ꓜꓲ ꓚ ꓗꓷꓳ ꓕꓱ ꓡꓱ ꓐꓯ ꓫꓵꓽ꓿ ꓮꓽ ꓔꓳ ꓔꓳ ꓞꓳ ꓙꓳ ꓔꓬ ꓫꓵꓽ ꓟꓽ ꓥ ꓥ꓿ ꓚꓲ ꓛꓬ ꓠꓲꓹ ꓡꓶꓽ ꓗꓪ ꓐꓰ ꓞꓳ ꓙꓳ ꓔꓬ ꓫꓵꓽ ꓟꓽ ꓥ꓿ ꓕꓱ ꓡꓱ ꓬꓲ ꓜꓲ ꓒꓵꓽ ꓛꓳ ꓗꓷ ꓠꓬꓲ ꓮ ꓟꓶ ꓠꓬ ꓙꓲ ꓫꓬꓻ ꓟ ꓪꓴꓸ ꓛꓳꓽ ꓘꓴꓻ ꓣꓴ ꓠꓹ ꓟ ꓬꓲ ꓝꓲꓸ ꓛꓲ ꓡꓳ ꓐꓯ ꓫꓵꓽ꓿ ꓒꓲꓼ ꓬꓰ ꓟꓽ ꓓ ꓟ ꓠꓬ ꓖꓳ ꓕꓯꓽ ꓢꓲ ꓥ ꓫꓵꓽ꓿ ꓣꓴ ꓟꓶ ꓡꓰ ꓕꓯ ꓠꓬ ꓒꓲꓼ ꓬꓰ ꓟꓽ ꓓꓳ꓿ ꓟꓲ ꓠꓯ ꓕꓱ ꓟ ꓔꓯ ꓧꓪꓸ ꓡꓰ ꓢꓲ ꓠꓬꓲ ꓢꓯꓼ ꓟꓬ ꓪꓴꓸ ꓛꓳꓽ꓾ ꓙꓲ ꓫꓬꓻ ꓟ ꓪꓴꓸ ꓛꓳꓽ ꓣꓴ ꓟꓶ ꓡꓰ ꓕꓯ ꓣꓳ ꓔꓯ ꓟ ꓥꓳ ꓐꓯ ꓫꓵꓽ ꓥ꓿ ꓢꓴ ꓡꓰ ꓦꓴ ꓔꓯꓹ ꓙꓰ ꓟꓽ ꓐ ꓡ꓿ ꓮꓽ ꓟˍ ꓟꓲ ꓔꓯꓹ ꓙꓰ ꓟꓽ ꓐ ꓡ꓿ ꓠꓬꓲꓸ ꓠꓬꓲ ꓣꓳ ꓟꓽ ꓣꓴ ꓟꓶ ꓢꓰꓽ꓿ ꓣꓴ ꓟꓶ ꓡꓰ ꓠꓹ ꓟ ꓬꓲ ꓔꓶꓸ ꓗꓪ ꓣꓳ ꓠꓬ ꓚꓴꓹ ꓔꓬ ꓢꓲ ꓔꓷꓹ ꓔꓬ ꓢꓲ ꓙꓲ ꓚꓱꓹ ꓚ ꓔꓬ ꓢꓲ ꓮ ꓕꓯ ꓒꓳ-ꓡꓳ ꓡꓰ ꓐꓰ ꓫꓵꓻ ꓝꓲꓸ ꓛꓲ ꓡ ꓕꓯ ꓬꓲ ꓑꓶꓸ ꓗꓪ ꓛꓲ ꓕꓯ ꓧꓪꓸ ꓡꓰ ꓖꓳ ꓗꓪ ꓓꓵꓽ ꓙꓰ ꓕꓯ ꓪꓴꓸ ꓛꓴꓽ ꓕꓱ ꓟ ꓣꓳ ꓟꓶˍ ꓥꓳ ꓐꓯ ꓢꓯꓼ ꓟꓬ ꓔꓯ ꓐꓯ ꓫꓵꓽ ꓥ ꓥ꓿ ꓢꓯꓼ ꓟꓬ ꓕꓱ ꓟ ꓣꓳ ꓣꓴ ꓟꓶ ꓡꓰ ꓫꓵꓽ ꓖꓳ ꓕꓯ ꓠꓬ ꓣꓳ ꓔꓯ ꓥꓳ꓿ ꓠꓬꓲꓸ ꓠꓬꓲ ꓠꓬ ꓣꓴ ꓖꓴ ꓗꓪ ꓙꓰ ꓔꓬ ꓫꓵꓽ ꓥ ꓥ꓿ ꓮ ꓕꓯ ꓖꓳ ꓡꓱ ꓠꓬꓲ ꓔꓶꓹ ꓖꓴ ꓗꓪ ꓬꓲ ꓜꓲ ꓔꓶꓹ꓾ ꓓꓶꓽ ꓖꓴ ꓗꓪ ꓬꓲ ꓜꓲ ꓓꓶꓽ꓾ ꓙꓲ ꓚꓱꓹ ꓬꓲ ꓜꓲ ꓚ꓾ ꓣꓳ ꓔꓯ ꓕꓱ ꓡꓱ ꓟꓸ ꓖꓶ ꓔ ꓫꓵꓽ ꓥ ꓥ꓿ ꓖꓳ ꓡꓱ ꓠꓬ ꓬꓲ ꓟꓶꓽ ꓗꓪ ꓛꓲ ꓕꓯ ꓢꓲ ꓒꓽ ꓡꓰ ꓙꓲ ꓫꓬꓹ ꓢꓴ ꓐꓴ ꓔꓯ ꓙꓲ ꓚꓱꓹ ꓗꓪ ꓚ ꓗꓷ ꓢꓴ ꓐꓴ ꓔꓯ ꓡꓯꓼ ꓫꓴ ꓖꓶˍ ꓟ ꓬꓲ ꓙꓵꓹ ꓛꓲ ꓡ ꓕꓯ ꓣꓳ ꓔꓯˍ ꓟꓲ ꓖꓶ ꓡ ꓥꓳ꓿ ꓒꓳ-ꓡꓳ ꓟꓶ ꓗꓷ ꓟ ꓡꓰ ꓐꓰ ꓣꓳˍ ꓟꓲ ꓟꓶˍ ꓥꓳ꓿ ꓒꓳ-ꓡꓳ ꓡꓰ ꓐꓰ ꓙꓲ ꓚꓱꓹ ꓗꓪ ꓔꓱꓹ ꓔꓱꓹ ꓫꓱꓽ ꓗꓷ ꓢꓴ ꓮꓽ ꓟ ꓔꓯˍ ꓟꓲ ꓖꓶ ꓡ ꓥꓳ꓿ ꓮ ꓡꓲ ꓐꓯ ꓠꓬ ꓡꓳꓹ ꓬꓰ ꓟ ꓦꓬꓼ ꓠꓬꓲ ꓗꓪ ꓠꓬ ꓐꓯ ꓟꓴ ꓘꓶꓽ ꓢꓲ ꓒꓽ ꓡꓰ ꓣꓳ ꓔꓯ ꓪꓴꓸ ꓛꓴꓽ ꓖꓳ ꓟ ꓖꓶ ꓡ ꓥ ꓥ꓿ ꓮ ꓕꓯ ꓪꓴꓸ ꓛꓴꓽ ꓖꓶ ꓢꓴ ꓠꓬ ꓢꓲ ꓒꓽ ꓧꓪꓸ ꓡꓰ ꓖꓳ ꓗꓪ ꓢꓲ ꓣꓳ ꓔꓯ ꓖꓳ ꓟ ꓖꓶ ꓡ ꓫꓵꓽ ꓥ ꓥ꓿ ꓮ ꓖꓳ ꓕꓲ ꓠꓬꓲ ꓣꓳ ꓢꓳ ꓗꓷ ꓟ ꓥ ꓟꓳꓸ ꓖꓶ ꓓꓴ ꓕꓳ ꓶ ꓠꓬꓲꓽ ꓕꓱ ꓢ ꓕꓱ ꓗꓪ ꓘꓴ ꓜꓲ ꓞꓳ ꓫꓵꓽ ꓟ ꓔꓯ ꓐꓯ ꓖꓶ ꓟ ꓕꓲ ꓘꓶꓻ ꓡꓰ ꓕꓲ ꓘꓶꓻ ꓥ ꓟꓲ ꓧꓪꓸ ꓡꓰ ꓢꓴ ꓔꓯ ꓡꓰ ꓙ ꓟꓳ ꓔ ꓥ ꓥ꓿ ꓦ ꓡꓱ ꓢꓴ ꓮꓽ ꓙꓵ ꓔꓯ ꓙ ꓟꓳ ꓔ ꓫꓵꓽ ꓟꓽ ꓥ꓿ ꓮ ꓡꓲ ꓞꓳ ꓙꓳ ꓠꓲꓹ ꓫꓵ ꓮ ꓡꓲ ꓞꓳ ꓙꓳ ꓔꓬ ꓫꓵꓽ ꓔꓯ ꓙ ꓟꓳ ꓔ ꓫꓵꓽ ꓗꓷ ꓟꓽ ꓥ꓿ ꓓꓵꓽ ꓙ ꓒꓳꓹ ꓡꓰ ꓡꓯ ꓐꓯˍ ꓟ ꓗꓪ ꓐꓰ ꓟꓽ ꓒꓳꓹ ꓡꓰ ꓡ ꓢꓴ ꓔꓯ ꓙ ꓟꓳ ꓔ ꓫꓵꓽ ꓗꓷ ꓟꓽ ꓥ꓿ ꓐꓴ ꓞꓶꓽ ꓔꓯ ꓟꓽ ꓫꓬ ꓟ ꓠꓷꓼ ꓡꓰ ꓢꓴ ꓔꓯ ꓙ ꓟꓳ ꓔ ꓟ ꓗꓷ ꓟꓽ ꓥ꓿ ꓧꓪꓸ ꓡꓰ ꓢꓴ ꓐꓴ ꓐꓴ ꓞꓶꓽ ꓞꓲꓽ ꓫꓬ ꓔ ꓢꓴ ꓔꓯ ꓙ ꓟꓳ ꓔ ꓥ ꓥ꓿ ꓠꓬꓲꓽ ꓕꓱ ꓫꓵꓽ ꓝꓲꓸ ꓗꓪ ꓐꓯˍ ꓕꓯ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓲꓽ ꓪꓽ ꓖꓶˍ ꓥꓳ ꓕꓱ ꓡꓱ ꓐꓯˍ꓿ ꓖꓳ ꓡꓱ ꓖꓶ ꓖꓳ ꓟ ꓖꓶ ꓧꓪꓸ ꓡꓰ ꓢꓴ ꓔꓯ ꓙ ꓟꓳ ꓔ ꓫꓵꓽ꓿ ꓠꓬꓲꓽ ꓕꓱ ꓞꓲ ꓕꓲ ꓗꓪ ꓥ ꓟꓲ ꓢꓯꓼ ꓟꓬ ꓪꓴꓸ ꓛꓴꓽ ꓖꓶˍ ꓥꓳ꓿ ꓠꓬꓲꓽ ꓧꓪꓸ ꓕꓲ ꓧꓪꓸ ꓫꓵꓻˍ ꓟ ꓡꓰ ꓟꓽ ꓠ ꓡꓰ ꓕꓱ ꓡꓱ ꓐꓯˍ ꓫꓵꓽ꓿ ꓖꓳ ꓟ ꓖꓶ ꓧꓪꓸ ꓡꓰ ꓢꓴ ꓔꓯ ꓐꓯˍ ꓫꓵꓽ꓿ ꓠꓬꓲꓽ ꓕꓱ ꓞꓲ ꓫꓵꓽ ꓝꓲꓸ ꓗꓪ ꓐꓯˍ ꓕꓯ ꓚꓵ ꓔ ꓟ ꓟ-ꓠ ꓕꓲ ꓣꓳ ꓐꓰ ꓡꓳ ꓓꓰ ꓒꓴ ꓕꓲ ꓒꓬꓸ ꓖꓶˍ ꓥꓳ ꓕꓱ ꓡꓱ ꓐꓯˍ꓿ ꓖꓳ ꓟ ꓖꓶ ꓧꓪꓸ ꓡꓰ ꓢꓴ ꓔꓯ ꓢꓲ ꓐꓯˍ ꓫꓵꓽ꓿ ꓕꓱ ꓗꓪ ꓙꓽ ꓖꓶ ꓔ ꓟ ꓥꓪꓽ ꓣꓳ ꓫꓱ ꓫꓱˍ ꓟ ꓒꓳ-ꓡꓳ ꓡꓰ ꓐꓰ ꓧꓪꓸ ꓡꓰ ꓖꓳ ꓗꓪ ꓔꓷꓹ ꓛꓲ ꓢꓴ ꓙꓲ ꓠꓲꓹ ꓚꓱꓹ ꓚ ꓗꓷ ꓢꓴ ꓖꓳ ꓟ ꓔꓯ ꓐꓯ ꓔꓬ ꓫꓵꓽ ꓥ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓣꓳ ꓟꓲ ꓠꓬ ꓢꓯꓼ ꓟꓬ ꓕꓳ ꓶ ꓗꓪ ꓐꓳ ꓔ ꓠꓹ ꓟ ꓘꓶꓻ ꓣꓳ ꓚ ꓥ ꓥ꓿ ꓢ ꓕꓱ ꓥꓪꓽ ꓝꓲꓸ ꓗꓪ ꓐꓯˍ ꓕꓯ ꓢꓯꓼ ꓟꓬ ꓕꓳ ꓶ ꓗꓪ ꓐꓰ ꓥꓪ ꓟꓽ ꓫꓵꓹ ꓩꓴ ꓗꓷ ꓕꓱ ꓡꓱ ꓐꓯ ꓫꓵ꓿ ꓐꓴ ꓞꓲ ꓒꓴ ꓖꓶ ꓗꓪ ꓥꓳ ꓙꓳ꓿ ꓮ ꓡꓲ ꓕꓲ ꓜꓴꓻ ꓟ ꓔꓯ ꓐꓯ ꓐꓯ ꓕꓯ ꓧꓪ ꓡꓰ ꓢꓴ ꓔꓯ ꓐꓯ ꓫꓵ꓿ ꓧꓪ ꓡꓰ ꓢꓴ ꓐꓴ ꓬꓲ ꓟꓬꓱ ꓠꓬ ꓢꓯꓼ ꓟꓬ ꓕꓳ ꓶ ꓗꓪ ꓐꓰ ꓟꓽ ꓫꓵꓹ ꓩꓴ ꓗꓷ ꓕꓱ ꓡꓱ ꓐꓯ ꓐꓷ ꓠꓬ ꓟꓽ ꓧꓪ ꓡꓰ ꓐꓷ ꓠꓬ ꓕꓱ ꓤ ꓟꓶ ꓤ ꓥꓪ ꓣꓳ ꓡꓯꓼ ꓒꓯꓹ ꓝꓸ ꓑꓯꓹ ꓗꓪ ꓓꓵꓽ ꓙꓰ ꓟꓽ ꓪ ꓟ ꓥꓪ ꓣꓳ ꓡꓰ ꓐꓰ ꓗꓷ ꓡꓰ ꓐꓷ ꓠꓬ ꓟꓲ ꓖꓳ ꓟ ꓓꓵꓽ ꓟꓽ ꓓꓵꓽ꓾ ꓟꓽ ꓓꓵꓽ ꓥꓪ ꓟꓽ ꓢꓷꓸ ꓕꓱ ꓡꓱ ꓐꓯ ꓡ ꓫꓵ꓿ ꓠꓴ ꓟꓲ ꓕ ꓟꓽ ꓙꓳ꓾ ꓥꓪ ꓠꓴ ꓔꓯ ꓟꓽ ꓢꓷꓸ ꓕꓱ ꓡꓱ ꓐꓯ ꓡ ꓥꓳ꓿ ꓖꓳ ꓡꓱ ꓠꓬꓲ ꓧꓪꓸ ꓡꓰ ꓖꓳ ꓗꓪ ꓛꓲ ꓠꓹ ꓟ ꓣꓳ ꓙꓲ ꓚꓱꓹ ꓗꓪ ꓚ ꓟ ꓟꓲ ꓡꓳꓹ ꓬꓲ ꓗꓪ ꓛꓲ ꓚ ꓠꓹ ꓟ ꓕꓱ ꓟ ꓠꓬ ꓮꓽ ꓘꓶꓸ ꓣꓳ ꓚꓵ ꓫꓵꓽ ꓥ ꓥ꓿ ꓡꓳꓹ ꓬꓲ ꓗꓪ ꓛꓲ ꓛꓲ ꓐꓷ ꓠꓬ ꓢ ꓕꓱ ꓠꓬꓲꓽ ꓞꓲ ꓕꓲ ꓗꓪ ꓐꓯ ꓕꓯ ꓥꓪ ꓐꓰ ꓕꓲ ꓪꓺꓼ ꓠꓬꓲꓸ ꓠꓸ ꓠꓹ ꓟ ꓙꓲꓽ ꓪꓽ ꓖꓶˍ ꓥꓳ ꓕꓱ ꓡꓱ ꓐꓯ꓿ ꓙꓲ-ꓢꓴ ꓐꓰ ꓕꓲ ꓪꓺꓼ ꓠꓬꓲꓸ ꓠꓸ ꓠꓹ ꓟ ꓟꓴꓽ ꓗꓪ ꓗꓴꓷꓼ ꓗꓪ ꓙꓲ-ꓢꓴ ꓐꓰ ꓕꓲ ꓪꓺꓼ ꓠꓬꓲꓸ ꓠꓸ ꓠꓹ ꓟ ꓙꓲꓽ ꓪꓽ ꓣꓳ ꓔꓯ ꓖꓶˍ ꓥꓳ ꓕꓱ ꓡꓱ ꓐꓯˍ ꓥ ꓥ꓿ ꓢ ꓕꓱ ꓥꓪꓽ ꓝꓲꓸ ꓗꓪ ꓠꓬ ꓢ-ꓓꓰ ꓗꓪ ꓟ ꓘꓴ ꓜꓲ ꓞꓳ ꓔꓯ ꓠꓬꓲ ꓧꓪꓸ ꓡꓰ ꓢꓴ ꓔꓯ ꓠꓽ ꓐꓴ ꓞꓶꓽ ꓒꓴ ꓖꓶ ꓖꓪꓽ ꓢꓲ ꓢꓯꓼ ꓟꓬ ꓕꓳ ꓶ ꓗꓪ ꓬꓲ ꓪꓽ ꓟꓬꓱ ꓐꓳ ꓔ ꓟ ꓥꓪ ꓟꓽ ꓫꓵꓹ ꓩꓴ ꓗꓷ ꓕꓱ ꓡꓱ ꓐꓯˍ ꓥ ꓥ꓿ ꓐꓴ ꓞꓶꓽ ꓒꓴ ꓖꓶ ꓖꓪꓽ ꓠꓬꓲ ꓢꓲꓽ ꓫꓬ ꓢꓴ ꓔꓯ ꓔꓯꓺ ꓔ ꓫꓵꓽ ꓥ ꓥ꓿ ꓙꓲ ꓫꓬ ꓟ ꓚꓱꓹ ꓗꓪ ꓡꓳꓹ ꓬꓲ ꓗꓪ ꓛꓲ ꓚ ꓗꓷ ꓔ ꓢꓴ ꓔꓯ ꓐꓯ ꓫꓵꓽ ꓥ꓿ ꓖꓳ ꓡꓱ ꓠꓬꓲ ꓣꓳ ꓕꓲ ꓣꓳ ꓡꓰ ꓕꓲ ꓪꓽ ꓟꓲ ꓧꓪꓸ ꓡꓰ ꓢꓴ ꓒꓬꓱꓼ ꓡ ꓠ ꓗꓹ꓿ ꓦ ꓡꓱ ꓢꓴ ꓡꓰ ꓟꓽ ꓥ꓿ ꓦ ꓡꓱ ꓢꓴ ꓥ ꓢꓲ ꓠꓬꓲ ꓧꓪꓸ ꓡꓰ ꓢꓴ ꓒꓬꓱꓼ ꓡ ꓠ ꓗꓹ ꓥ꓿ ꓝꓴꓲ ꓗꓪ ꓓꓵꓽ ꓡꓰ ꓔꓬ ꓐꓷ ꓠꓬ ꓛꓬꓻ ꓗꓷ ꓥꓳꓽ ꓗꓷ ꓟ ꓗꓪ ꓓꓵꓽ ꓡꓰ ꓔꓬ ꓐꓷ ꓠꓬ ꓓꓵꓽ ꓙ ꓒꓳꓹ ꓬꓲꓼ ꓡ ꓠ ꓗꓹ꓿ ꓬꓰ-ꓢꓴ ꓡꓰ ꓓꓵꓽ ꓙ ꓒꓳꓹ ꓡꓰ ꓡꓯ ꓕꓱ ꓡꓱ ꓐꓯ ꓫꓵꓽ ꓥ ꓥ꓿ ꓓꓵꓽ ꓙ ꓒꓳꓹ ꓡꓰ ꓡ ꓢꓲ ꓠꓬꓲ ꓣꓳ ꓟꓬꓱ ꓔꓯ ꓢꓯꓼ ꓟꓬ ꓕꓳ ꓶ ꓗꓪ ꓐꓳ ꓞꓹ ꓝꓲ ꓠꓹ ꓟ ꓙꓲ-ꓢꓴ ꓡꓰ ꓣꓳ ꓔꓯ ꓢꓯꓼ ꓟꓬ ꓕꓳ ꓶ ꓗꓪ ꓣꓳ ꓟꓬꓱ ꓐꓳ ꓔ ꓟ ꓟꓽ ꓫꓵꓹ ꓦ ꓗꓷ ꓠꓹ ꓟ ꓬꓰ-ꓢꓴ ꓡꓰ ꓣꓳ ꓔꓯ ꓐꓴ ꓞꓶꓽ ꓒꓴ ꓖꓶ ꓖꓪꓽ ꓠꓹ ꓟ ꓬꓰ-ꓢꓴ ꓐꓰ ꓕꓲ ꓪꓺꓼ ꓣꓳ ꓫꓱꓽ ꓪ ꓠꓹ ꓟ ꓕꓱ ꓟ ꓠꓬ ꓮꓽ ꓘꓶꓸ ꓣꓳ ꓚꓬ ꓥ ꓥ꓿ ꓟꓳ-ꓫꓲ ꓔꓯ ꓪꓴ-ꓢ ꓡꓰ ꓕꓱ ꓡꓱ ꓐꓯ ꓖꓶˍ ꓥ ꓥ꓿ ꓓꓳ ꓙꓰ ꓕꓳ ꓶ 31 ꓗꓪ ꓐꓰ 33 ꓗꓪ ꓥ꓿ ꓬꓲ-ꓢꓷ-ꓡꓰ ꓐꓴ ꓝꓴꓲ ꓬꓰˍ ꓟ ꓑꓶꓸ ꓓꓴ ꓪꓴ-ꓢ ꓠꓬ ꓮꓽ ꓘꓶꓸ ꓠꓲꓹ ꓟ ꓦꓶꓽˍ ꓥ ꓥ꓿ ꓮꓽ ꓘꓶꓸ ꓠꓲꓹ ꓟ ꓦꓶꓽˍ ꓔꓯ ꓪꓴ-ꓢ ꓡꓰ ꓐꓯˍ ꓟ ꓠꓬ ꓬꓲ-ꓢꓷ-ꓡꓰ ꓐꓴ ꓕꓱ ꓕꓲ ꓜꓴꓻ ꓮꓽ ꓚꓵ ꓔꓯ ꓟꓶꓽ ꓬꓰ ꓝꓲˍ ꓥꓳ꓿ ꓖꓳ ꓡꓱ ꓢꓲ ꓟꓳ-ꓫꓲ ꓠꓴ ꓗꓪ ꓐꓰ ꓥꓪ ꓡꓰ ꓞꓳ ꓫꓵꓽ ꓬꓲ ꓫꓵꓼ ꓕꓲ ꓫꓵꓼ ꓓꓳ ꓡ ꓝꓲˍ ꓥꓳ ꓕꓱ ꓡꓱ ꓐꓯˍ ꓕꓯ ꓟꓳ-ꓫꓲ ꓡꓰ ꓮ ꓡꓲ ꓐꓯˍ꓾ ꓥꓪ ꓟꓬꓱ ꓫꓵꓹ ꓦ ꓗꓷ ꓙꓳ ꓥ꓿ ꓬꓲ ꓪꓽ ꓔꓯ ꓠꓴ ꓖꓼ ꓖꓶ ꓟꓽ ꓐ ꓡ ꓐꓷˍ ꓠꓬ ꓥꓪ ꓟꓬꓱ ꓫꓵꓹ ꓦ ꓗꓷ꓿ ꓮ ꓕꓯ ꓪꓴ-ꓢ ꓡꓰ ꓠꓬ ꓪꓴ-ꓢ ꓡꓰ ꓮ ꓡꓲ ꓐꓯ ꓖꓶˍ꓾ ꓮꓽ ꓟ ꓝꓴꓲ ꓬꓰˍ ꓠꓬ ꓮꓽ ꓟ ꓥꓪ ꓔꓯ ꓛꓬ ꓗꓷˍ ꓠꓬ ꓖꓳ ꓟ ꓬꓲ ꓟꓬꓱ ꓡꓰ ꓥꓪ ꓫꓵꓽ ꓗꓷˍ ꓥꓳ ꓕꓱ ꓡꓱ ꓐꓯˍ ꓠꓬ ꓛꓬ ꓗꓷ ꓢꓴ ꓟꓬꓱ ꓠꓬ ꓫꓵꓽ ꓗꓷˍ ꓥ ꓕꓱ ꓡꓱ ꓐꓯˍ ꓟ ꓡꓲ ꓐꓲ ꓗꓹ ꓫꓵꓽ ꓥ ꓥ꓿ ꓮꓽ ꓟ ꓛꓬ ꓗꓷ ꓐꓷˍ ꓠꓬ ꓔ ꓟ ꓠꓬ ꓟꓽ ꓦ ꓡꓱ ꓢꓴ ꓔꓯ ꓐꓯ ꓔꓬ ꓫꓵꓽ ꓟ ꓥ ꓥ꓿ ꓦ ꓡꓱ ꓢꓴ ꓐꓴ ꓪꓴ-ꓢ ꓤ ꓠꓱ ꓐꓴ ꓮꓽ ꓟ ꓪꓴ-ꓢ ꓔꓯ ꓛꓬ ꓗꓷ ꓢꓲ ꓪꓴ-ꓢ ꓚꓱꓹ ꓗꓪ ꓟꓽ ꓚ ꓐꓷˍ ꓠꓬ ꓬꓲ ꓟꓬꓱ ꓫꓵꓹ ꓦ ꓗꓷˍ ꓥꓳ꓿ ꓪꓴ-ꓢ ꓚꓱꓹ ꓗꓪ ꓚ ꓢꓴ ꓬꓲ ꓟꓬꓱ ꓠꓬ ꓢꓯꓼ ꓟꓬ ꓕꓳ ꓶ ꓗꓪ ꓓꓻˍ ꓥꓳ꓿ ꓟꓽ ꓫꓵꓹ ꓩꓴ ꓗꓷ꓿ ꓪꓴ-ꓢ ꓡꓰ ꓕꓱ ꓡꓱ ꓐꓯ ꓫꓵꓽ ꓥ ꓥ꓿ ꓕꓱ ꓦ ꓞꓲ ꓕꓱ ꓠꓬꓲꓽ ꓞꓲ ꓫꓵꓽ ꓗꓪ ꓟꓲ ꓣꓳ ꓕꓱ ꓡꓱ ꓓꓵꓽ ꓙꓽ ꓠꓬꓲ ꓓꓴ ꓙꓳˍ ꓥ ꓥ꓿ ꓕꓱ ꓡꓱ ꓐꓯˍ ꓥ ꓥ꓿ ꓪꓴ-ꓢ ꓡꓰ ꓢꓯꓼ ꓟꓬ ꓖꓶ ꓔ ꓟ ꓡ ꓞꓳ ꓥ꓿ ꓢꓯꓼ ꓟꓬ ꓟꓶ ꓟ ꓡ ꓞꓳ ꓠꓬ ꓪꓴ-ꓢ ꓙꓲ-ꓢꓴ ꓬꓰ ꓣꓳ ꓕꓱ ꓡꓱ ꓐꓯ ꓫꓵꓽ ꓥ ꓥ꓿ ꓣꓳ ꓠꓬ ꓙꓲ-ꓢꓴ ꓬꓰ ꓣꓳ ꓥ ꓕꓯ ꓠꓬ ꓮꓽ ꓟ ꓢꓯꓼ ꓠ ꓠꓹ ꓠ ꓗꓹ ꓥ꓿ ꓙꓲ-ꓢꓴ ꓢꓯꓼ ꓠ ꓠꓹ ꓗꓹ꓾ ꓙꓲ-ꓢꓴ ꓔꓯ ꓛꓳ ꓠ ꓗꓹ꓿ ꓖꓳ ꓡꓱ ꓠꓬ ꓙꓲ-ꓢꓴ ꓔꓯ ꓛꓳ꓾ ꓙꓲ-ꓢꓴ ꓢꓯꓼ ꓠ ꓠꓹ꓿ ꓣꓳ ꓕꓱ ꓡꓱ ꓬꓰ ꓐꓷˍ ꓠꓬ ꓦ ꓡꓱ ꓢꓴ ꓥ ꓢꓲ ꓠꓬꓲ ꓙꓲ-ꓢꓴ ꓔꓯ ꓛꓳ꓾ ꓙꓲ-ꓢꓴ ꓢꓯꓼ ꓠ ꓠꓹ꓿ ꓣꓳ ꓕꓱ ꓡꓱ ꓬꓰ ꓐꓷˍ ꓠꓬ ꓮꓽ ꓟ ꓟꓲ ꓙꓲ-ꓢꓴ ꓡꓯꓼ ꓒꓯꓹ ꓗꓪ ꓐꓰ ꓣꓴ ꓔꓯꓹ ꓙꓰ ꓟꓽ ꓐ ꓡ ꓕꓱ ꓡꓱ ꓐꓯˍ ꓥ꓿ ꓞꓲ ꓕꓱ ꓠꓬꓲꓽ ꓞꓲ ꓦꓰꓼ ꓗꓪ ꓐꓯ ꓕꓯ ꓮ ꓕꓱ ꓟ ꓠꓬ ꓢꓯꓼ ꓟꓬ ꓒꓲꓼ ꓬꓰ ꓟꓽ ꓓ ꓐꓱ ꓫꓵꓽ ꓠꓬ ꓟꓽ ꓥ ꓥ꓿ ꓦ ꓡꓱ ꓢꓴ ꓕꓲ ꓣꓳ ꓬꓰ-ꓢꓴ ꓔꓯ ꓠ ꓠꓹ꓾ ꓬꓰ-ꓢꓴ ꓠꓯꓸꓼ ꓗꓪ ꓔꓬ꓾ ꓬꓰ-ꓢꓴ ꓔꓯ ꓛꓳ ꓕꓱ ꓡꓱ ꓬꓰ ꓐꓷˍ ꓠꓬ ꓮꓽ ꓟ ꓟꓲ ꓬꓰ-ꓢꓴ ꓗꓪ ꓐꓰ ꓠꓴ ꓔꓯ ꓢꓴ ꓡꓰ ꓟꓽ ꓦꓴ ꓔꓯꓹ ꓙꓰ ꓕꓱ ꓡꓱ ꓐꓯ ꓫꓵꓽ ꓥ ꓥ꓿ ꓣꓳ ꓔꓯ ꓬꓰ-ꓢꓴ ꓡꓯꓼ ꓒꓯꓹ ꓗꓪ ꓐꓰ ꓣꓴ ꓔꓯꓹ ꓙꓰ ꓐ ꓡ ꓢꓴ ꓮꓽ ꓟ ꓟꓲ ꓟꓽ ꓙꓳ꓿ ꓬꓳ-ꓦ ꓞꓲ ꓕꓱ ꓠꓬꓲꓽ ꓞꓲ ꓗꓴꓸ ꓗꓪˍ ꓟꓲ ꓕꓱ ꓡꓱ ꓐꓯˍ ꓥꓳ ꓥ꓿ ꓙꓲ-ꓢꓴ ꓔꓯ ꓮ ꓣꓳ ꓖꓶ ꓢꓴ ꓠꓬ ꓐꓹ ꓐ ꓥ ꓥ꓿ ꓮ ꓕꓯ ꓐꓹ ꓐ ꓠꓬ ꓮꓽ ꓙꓵ ꓟ ꓕꓯꓽ ꓢꓲ ꓪꓴꓽˍ ꓟ ꓥ ꓠꓬꓲ ꓮꓽ ꓟ ꓟꓲ ꓐꓹ ꓐ ꓡꓯꓼ ꓒꓯꓹ ꓗꓪ ꓐꓰ ꓙꓲ-ꓢꓴ ꓮ ꓣꓳ ꓔꓯ ꓦꓴ ꓔꓯꓹ ꓙꓰ ꓟꓽ ꓐ ꓡ꓿ ꓖꓳ ꓡꓱ ꓠꓬꓲ ꓟꓽ ꓐ ꓡ ꓕꓯ ꓬꓲ ꓪꓽ ꓠꓬ ꓕꓱ ꓟ ꓔꓯ ꓢꓯꓼ ꓟꓬ ꓒꓲꓼ ꓬꓰ ꓟꓽ ꓓ ꓕꓱ ꓡꓱ ꓐꓯ ꓫꓵꓽ ꓥ ꓥ꓿ ꓟꓶꓽ ꓬꓰ ꓟꓽ ꓓ ꓪ ꓕꓱ ꓡꓱ ꓐꓯ ꓫꓵꓽ꓿ ꓮ ꓟꓲ ꓕꓱ ꓗꓪ ꓐꓯˍ ꓟ ꓠꓬ ꓬꓰ-ꓢꓴ ꓔꓯ ꓛꓳ ꓢꓴ꓾ ꓬꓰ-ꓢꓴ ꓔꓯ ꓠ ꓠꓹ ꓢꓴ꓾ ꓬꓰ-ꓢꓴ ꓠꓯꓸꓼ ꓗꓪ ꓔꓬ ꓢꓴ ꓠꓬ ꓮꓽ ꓟ ꓟꓲ ꓬꓰ-ꓢꓴ ꓗꓪ ꓐꓰ ꓣꓴ ꓔꓯꓹ ꓙꓰ ꓟꓽ ꓐ ꓡ ꓕꓱ ꓡꓱ ꓐꓯ ꓫꓵꓽ꓿ ꓚꓲ ꓛꓬ ꓠꓲꓹ ꓡꓶꓽ ꓛꓳ ꓠꓬ ꓣꓴ ꓔꓯꓹ ꓙꓰ ꓟꓽ ꓐ ꓡ ꓐꓯ ꓫꓵꓽ ꓟꓽ ꓥ ꓥ꓿ ꓚꓲ ꓛꓬ ꓠꓲꓹ ꓡꓶꓽ ꓛꓳ ꓢꓴ ꓔꓯ ꓟꓽ ꓐꓯ ꓔꓬ ꓥ꓿ ꓝꓴꓲ ꓬꓰ-ꓢꓴ ꓔꓯ ꓟꓲ ꓟꓽ ꓐꓯ ꓔꓬ꓿ ꓙꓲ-ꓢꓴ ꓔꓯ ꓛꓳ ꓢꓴ꓾ ꓙꓲ-ꓢꓴ ꓢꓯꓼ ꓠ ꓠꓹ ꓢꓴ ꓕꓱ ꓟ ꓔꓯ ꓐꓯ ꓔ ꓫꓵꓽ ꓥ ꓥ꓿ ꓖꓳ ꓡꓱ ꓟꓲ 10 ꓕꓱ 26 ꓗꓪ ꓐꓯˍ ꓕꓯ ꓙꓲ-ꓢꓴ ꓢꓯꓼ ꓟꓽ ꓠ ꓠꓹ ꓢꓴ ꓠꓬ ꓕꓱ ꓡꓱ ꓐꓯ ꓫꓵꓽ ꓥ꓿ ꓙꓲ-ꓢꓴ ꓬꓲ ꓢꓯꓼ ꓔꓯ ꓟꓽ ꓠ ꓠꓹ ꓢꓴ꓾ ꓟꓽ ꓠ ꓠꓹ ꓢꓴ ꓠꓬ ꓟꓽ ꓙꓲ ꓢꓴ ꓥ꓿ ꓬꓰ-ꓢꓴ ꓔꓯ ꓙꓲ ꓢꓴ ꓟꓽ ꓥ ꓐꓯ ꓫꓵꓽ ꓥ꓿ ꓬꓰ-ꓢꓴ ꓐꓯˍ ꓟ ꓡꓰ ꓐꓰ ꓟꓽ ꓛꓳ ꓔꓬ ꓐ ꓠꓬ ꓬꓰ-ꓢꓴ ꓔꓯ ꓙꓲ ꓢꓴ ꓟꓽ ꓥ꓿ ꓬꓰ-ꓢꓴ ꓔꓯ ꓙꓲ ꓢꓴ ꓟꓽ ꓥ ꓠꓬ ꓢꓯꓼ ꓟꓬ ꓟꓽ ꓓꓯꓹ ꓠꓬꓲ꓿ ꓬꓰ-ꓢꓴ ꓔꓯ ꓟꓽ ꓙꓲ ꓐꓷˍ ꓠꓬ ꓬꓰ-ꓢꓴ ꓐꓯˍ ꓟ ꓡꓰ ꓐꓰ ꓟꓽ ꓛꓳ ꓔꓬ ꓐꓷˍ ꓠꓬ ꓢꓯꓼ ꓟꓬ ꓟꓽ ꓓꓯꓹ꓿ ꓖꓳ ꓡꓱ ꓠꓬ ꓬꓰ-ꓢꓴ ꓡꓯꓼ ꓒꓯꓹ ꓗꓪ ꓐꓰ ꓮꓽ ꓟ ꓟꓲ ꓣꓴ ꓔꓯꓹ ꓙꓰ ꓟꓽ ꓐ ꓡ ꓐꓯ ꓥ ꓟꓲ ꓣꓳ ꓟꓽ ꓙꓲ ꓔꓬ ꓐꓷˍ ꓠꓬ ꓮ ꓡꓲ ꓗꓷ ꓡꓰ꓿ ꓬꓰ-ꓢꓴ ꓡꓯꓼ ꓒꓯꓹ ꓗꓪ ꓚꓬꓴ ꓮ ꓡꓲ ꓗꓷ ꓡꓰ꓿ ꓞꓰꓻ ꓡꓰꓳ ꓡꓯ꓿ ꓙꓲ ꓠꓲꓹ ꓗꓪ ꓐꓰ ꓠ ꓠꓹ ꓟ ꓗꓪ ꓐꓰ ꓢꓲ ꓬꓰ-ꓢꓴ ꓠꓯꓸꓼ ꓗꓪ ꓔꓬ ꓫꓵꓽ꓿ ꓮꓽ ꓟ ꓟꓲ ꓣꓴ ꓔꓯꓹ ꓙꓰ ꓟꓽ ꓐ ꓡ ꓫꓵꓽ꓿ ꓡꓯ ꓟꓲ ꓠꓴ ꓬꓰ-ꓢꓴ ꓔꓯ ꓟꓽ ꓙꓲ ꓔꓬ꓾ ꓠꓴ ꓠꓲꓹ ꓡꓶꓽ ꓛꓳ ꓔꓬ꓾ ꓠꓴ ꓠꓵˍ ꓟ ꓡꓰ ꓐꓰ ꓬꓰ ꓔꓬ ꓐꓷˍ ꓠꓬ ꓞꓰꓻ ꓡꓰꓳ꓿ ꓮ ꓟ ꓬꓰ-ꓢꓴ ꓡꓰ ꓠꓴ ꓔꓯ ꓞꓰꓻ ꓩꓴ ꓗꓷ ꓫꓵꓽ ꓟꓽ ꓥ꓿ ꓠꓴ ꓔꓱꓸ ꓠꓴ ꓞꓰꓻ ꓡꓰ ꓫꓵꓽ꓿ ꓬꓲ ꓔꓯ ꓟꓽ ꓛꓳ ꓟ ꓑꓶꓸ ꓓꓴ꓾ ꓬꓲ ꓔꓯ ꓟꓽ ꓝꓸ ꓔ ꓟ ꓑꓶꓸ ꓓꓴ ꓞꓰꓻ ꓡꓰ ꓫꓵꓽ꓿ ꓛꓱꓼ ꓡꓱꓼ ꓚ ꓟꓸ ꓟꓲꓽ ꓟꓲ ꓕꓱ ꓟ ꓫꓱꓸ ꓫꓱˍ ꓗꓹ ꓥ ꓥ꓿ ꓛꓱꓼ ꓡꓱꓼ ꓚ ꓗꓪ ꓛꓱꓼ ꓡꓱꓼ ꓡꓯꓼ ꓗꓸ ꓠꓴꓽ ꓓꓴˍ ꓮ ꓕꓽ ꓠꓬ ꓬꓲ ꓚ ꓗꓪ ꓚꓳ ꓬꓲ ꓡꓯꓼ ꓗꓸ ꓗꓪ ꓬꓲ ꓢꓯꓼ ꓓꓱꓼ ꓡ꓾ ꓬꓲ ꓢꓶꓽ ꓓꓱꓼ ꓡ꓿ ꓖꓳ ꓡꓱ ꓟꓲ ꓬꓲ ꓢꓶꓽ ꓟꓽ ꓓꓱꓼ ꓐꓷˍ ꓠꓬ ꓓꓶ ꓩꓴ ꓗꓷ ꓥꓳ ꓕꓱ ꓡꓱ ꓐꓯ ꓕꓽ ꓥ꓿ ꓓꓶ ꓩꓴ ꓗꓷ ꓟ ꓡꓯꓼ ꓗꓸ ꓠꓯꓸꓼ ꓗꓪ ꓠꓬ ꓢꓯꓼ ꓟꓬ ꓙꓳ ꓟꓽ ꓙꓳ꓿ ꓟꓽ ꓙꓳ꓿ ꓬꓲ ꓢꓯꓼ ꓟꓬ ꓟꓽ ꓓꓯꓹꓳ꓿ ꓓꓶ ꓩꓴ ꓗꓷ ꓟ ꓠꓬ ꓞꓰꓻ ꓡꓰ ꓫꓵꓽ꓿ ꓮꓸ ꓫꓵ ꓑꓶꓸ ꓓꓴ ꓐꓯ ꓠꓬ ꓬꓲ ꓢꓶꓽ ꓟꓽ ꓓꓱꓼ ꓟ ꓑꓶꓸ ꓓꓴ ꓓꓶ ꓩꓴ ꓫꓵꓽ꓿ ꓮ ꓕꓽ ꓬꓲ ꓢꓶꓽ ꓟꓽ ꓓꓱꓼ ꓟ ꓠꓬ ꓫꓵꓽ ꓔꓯ ꓔꓯ ꓐꓯ ꓕꓯ ꓚꓲ ꓛꓬ ꓠꓲꓹ ꓡꓶꓽ ꓛꓳ ꓢꓴ ꓦ ꓡꓱ ꓢꓲ ꓠꓬꓲ ꓙꓲ-ꓢꓴ ꓠꓯꓸꓼ ꓗꓪ ꓟꓽ ꓔꓬ ꓢꓴ ꓙꓲ-ꓢꓴ ꓢꓯꓼ ꓔꓯ ꓟꓽ ꓠ ꓠꓹ ꓢꓴ ꓔꓯ ꓔꓯꓺ ꓔ ꓫꓵꓽ꓿ ꓖꓳ ꓡꓱ ꓠꓬꓲ ꓠꓬꓲꓸ ꓠꓬꓲ ꓣꓳ ꓐꓴ ꓦ ꓡꓱ ꓢꓴ ꓐꓴ ꓥꓪ ꓐꓯ ꓠꓬ ꓣꓳ ꓔꓯ ꓠꓬꓲ ꓙꓲ-ꓢꓴ ꓮ ꓣꓳ ꓕꓱ ꓡꓱ ꓐꓯ ꓔ꓿ ꓙꓲ-ꓢꓴ ꓮ ꓣꓳ ꓥ ꓢꓲ ꓙꓲ-ꓢꓴ ꓢꓯꓼ ꓠ ꓠꓹ ꓙꓲ-ꓢꓴ ꓠꓯꓸꓼ ꓗꓪ ꓔꓬ ꓐ ꓠꓬꓲ ꓮꓽ ꓟ ꓟꓲ ꓣꓳ ꓔꓯ ꓣꓴ ꓔꓯꓹ ꓙꓰ ꓟꓽ ꓐ ꓡ ꓠꓬꓲ ꓒꓲꓼ ꓬꓰ ꓟꓽ ꓓ꓿ ꓖꓳ ꓡꓱ ꓟꓲ ꓣꓳ ꓔꓱꓹ ꓣꓳ ꓒꓲꓼ ꓬꓰ ꓫꓵꓽ꓿ ꓮ ꓣꓳ ꓒꓲꓼ ꓬꓰ ꓟ ꓔꓯ ꓥꓳꓽ ꓧꓶ ꓔꓱꓹ ꓠꓬꓲ ꓮ ꓣꓳ ꓕꓱ ꓟ ꓬꓲ ꓢꓲ ꓒꓽ ꓟꓲ ꓒꓲꓼ ꓬꓲ ꓝꓲ ꓫꓵꓽ ꓟꓽ ꓥ ꓫꓵꓽ꓿ ꓬꓲ ꓔꓱꓹ ꓬꓲ ꓪꓴꓸ ꓙꓰ ꓫꓵꓽ꓿ ꓮ ꓣꓳ ꓕꓱ ꓟ ꓪꓴꓸ ꓙꓰ ꓔꓯ ꓬꓲ ꓢꓲ ꓒꓽ ꓟ ꓙꓰ ꓧꓪ ꓠ ꓗꓹ ꓫꓵꓽ꓿ ꓟꓽ ꓧꓪ ꓔ ꓑꓳꓸ ꓠꓬꓲ ꓠꓬ ꓕꓱ ꓡꓱ ꓟꓶꓽ ꓬꓰ ꓔꓬ ꓫꓵꓽ꓿ ꓖꓳ ꓟ ꓡꓰ ꓐꓰ ꓥꓳ꓿ ꓣꓳ ꓔꓯ ꓠꓬ ꓮ ꓣꓳ ꓔꓯ ꓔꓯꓺ ꓔ ꓫꓵꓽ꓿ ꓮ ꓣꓳ ꓔꓯꓺ ꓔ ꓔꓯ ꓬꓲ ꓢꓲ ꓒꓽ ꓢꓯꓼ ꓔꓯ ꓟꓽ ꓑ ꓙꓽ ꓬꓲ ꓢꓲ ꓒꓽ ꓔꓯ ꓟꓽ ꓛꓳ ꓐꓷˍ ꓠꓬ ꓪꓴꓸ ꓙꓰꓳ꓿ ꓪꓴꓸ ꓙꓰ ꓟ ꓠꓬ ꓬꓲ ꓢꓲ ꓒꓽ ꓡꓰ ꓣꓳ ꓔꓯ ꓪꓴꓸ ꓢꓲ ꓟ ꓟꓽ ꓥ꓿ ꓣꓳ ꓚꓲ ꓛꓬ ꓬꓲ ꓢꓲ ꓒꓽ ꓢꓯꓼ ꓔꓯ ꓟꓽ ꓠ ꓠꓹ ꓟ ꓑꓶꓸ ꓓꓴ ꓪꓴꓸ ꓙꓰ ꓫꓵꓽ ꓥ꓾ ꓧꓹ ꓙꓰ ꓫꓵꓽ ꓥ꓿ ꓖꓳ ꓡꓱ ꓠꓬꓲ ꓡꓳ ꓢ ꓡꓯꓼ ꓒꓯꓹ ꓗꓪ ꓐꓰ ꓟ ꓟꓲ ꓠꓴ ꓔꓯ ꓦꓴ ꓔꓯꓹ ꓚꓰ ꓟꓽ ꓐ ꓡ ꓐꓯ ꓠꓬꓲ ꓢꓯꓼ ꓟꓲ ꓒꓲꓼ ꓬꓰ ꓟꓽ ꓓꓳ ꓐꓯ ꓐꓷˍ ꓠꓬꓲ ꓣꓳ ꓚꓲ ꓛꓬ ꓬꓰ-ꓢꓴ ꓔꓯ ꓙꓲ ꓔꓬ ꓢꓲ ꓠꓬꓲ ꓛꓳ ꓔꓬ ꓢꓲ ꓐꓯ ꓐꓷˍ ꓠꓬꓲ ꓧꓪ ꓥ꓿ ꓖꓳ ꓡꓱ ꓟꓲ ꓒꓲꓼ ꓬꓰ ꓟꓽ ꓓꓳ ꓓꓵꓽ ꓙꓽ ꓢꓲ ꓣꓳ ꓚꓲ ꓛꓬ ꓠꓲꓹ ꓡꓶꓽ ꓗꓪ ꓞꓳ ꓙꓳ ꓔꓬ ꓢꓲ ꓠꓬꓲ ꓒꓲꓼ ꓬꓰ ꓟꓽ ꓓꓳ ꓕꓱ ꓡꓱ ꓐꓯ ꓔꓬ ꓫꓵꓽ ꓥ ꓐꓷˍ ꓠꓬꓲ ꓬꓲ ꓖꓳꓽ ꓗꓷ ꓡꓰˍ ꓥ ꓥ꓿ ꓮ ꓡꓲ ꓐꓯ ꓠꓬ ꓣꓳ ꓚꓲ ꓛꓬ ꓬꓰ-ꓢꓴ ꓠꓯꓸꓼ ꓗꓪ ꓟꓽ ꓔꓬ꓾ ꓬꓰ-ꓢꓴ ꓔꓯ ꓣꓳ ꓟꓽ ꓛꓳ ꓔꓬ꓾ ꓬꓰ-ꓢꓴ ꓢꓯꓼ ꓔꓯ ꓣꓳ ꓟꓽ ꓠ ꓠꓹ ꓔꓬ ꓐꓷˍ ꓠꓬ ꓬꓰ-ꓢꓴ ꓔꓯ ꓐꓰ ꓧꓹ ꓙꓰ ꓟ ꓕꓲ ꓡꓰˍ ꓥ ꓡꓳ ꓥ꓿ ꓖꓳ ꓡꓱ ꓠꓬ ꓙꓲ-ꓢꓴ ꓢꓯꓼ ꓟꓽ ꓠ ꓠꓹ ꓠꓬ ꓙꓲ-ꓢꓴ ꓛꓳꓽ ꓒꓯꓹ ꓟꓽ ꓥ ꓓꓴ ꓥ꓿ ꓙꓲ-ꓢꓴ ꓔꓯ ꓛꓳ ꓢꓴˍ ꓟꓲ ꓟꓽ ꓥ꓿ ꓢꓯꓼ ꓟꓬ ꓙꓲ ꓣꓳˍ ꓟꓽ ꓙꓲ ꓣꓳˍ ꓖꓳ ꓡꓱ ꓠꓬ ꓢꓯꓼ ꓟꓬ ꓗꓪ ꓙꓲ ꓣꓳ ꓓꓴ ꓙꓳˍ ꓥ꓿ ꓢ-ꓓꓯ ꓠꓬ ꓣꓳ ꓔꓯ ꓔꓳꓹ ꓢꓴ ꓥ ꓥ꓿ 1 ꓑꓰ-ꓕꓱ 5 ꓕꓱ 8 ꓝꓲꓸ ꓗꓪ ꓐꓯ ꓕꓯ ꓡꓽ ꓢꓯꓹ ꓡꓰ ꓐꓰ ꓕꓱ ꓡꓱ ꓚꓳ ꓔꓬ ꓠꓬꓲ꓿ ꓖꓳ ꓡꓱ ꓠꓬꓲ ꓬꓰ-ꓢꓴ ꓗꓪ ꓐꓰ ꓣꓳ ꓔꓱꓹ ꓬꓰ-ꓢꓴ ꓔꓯ ꓟꓽ ꓛꓳ ꓢꓲ ꓧꓹ ꓙꓰ ꓐꓷˍ ꓠꓬ ꓣꓳ ꓔꓱꓹ ꓣꓳ ꓔꓱꓹ ꓡꓱ ꓧꓹ ꓙꓰ ꓐꓷˍ ꓠꓬ ꓡꓽ ꓢꓯꓹ ꓡꓰ ꓣꓳ ꓔꓯ ꓖꓳ ꓓꓵꓽ ꓡꓰˍ ꓥꓳ ꓓꓴ ꓥ꓿ ꓠꓲꓽ ꓠꓬꓲ ꓳ' ꓟ ꓔꓯ ꓔꓳꓼ ꓠꓬꓹ ꓫꓵꓽ ꓥ ꓥ꓿ ꓧꓹ ꓙꓰˍ ꓟ ꓖꓳ ꓟ ꓔꓯ ꓔꓳꓼ ꓠꓬꓹ ꓫꓵꓽ ꓥ꓿ ꓖꓳ ꓡꓱ ꓠꓬꓲ ꓒꓲꓼ ꓬꓰ ꓟꓽ ꓓꓳ ꓫꓵꓽ ꓬꓰˍ ꓟꓲ ꓓꓻ ꓥꓳ ꓓꓵꓽ ꓙꓽˍ ꓐꓷˍ ꓠꓬ ꓣꓳ ꓔꓯ ꓧꓹ ꓙꓰ ꓝꓲˍ ꓟ ꓬꓲ ꓚꓱꓹ ꓗꓪ ꓙꓰ ꓝꓲˍ ꓫꓵꓽ ꓥ ꓥ꓿ ꓖꓳ ꓕꓲ ꓚꓱꓹ ꓗꓪ ꓙꓰ ꓗꓷ ꓐꓷˍ ꓠꓬ ꓙꓲ ꓣꓳ ꓓꓴ ꓮꓽ ꓘꓶꓸ ꓙꓳˍ ꓥ ꓥ꓿ ꓦꓲ-ꓐꓱ-ꓣꓴ ꓕꓳ ꓶ 6 ꓕꓱ 4 ꓝꓲꓸ ꓐꓰ 6 ꓝꓲꓸ ꓗꓪ ꓕꓱ ꓡꓱ ꓐꓯ ꓔ ꓥ꓿ ꓪꓴ-ꓢ ꓬꓲ ꓠꓬꓲ ꓟꓳꓻ ꓓꓴ ꓗꓪ ꓔꓬ ꓗꓷ ꓗꓸ ꓠꓯꓸ ꓟꓴꓽ ꓗꓪ ꓗꓪ ꓟ ꓡꓯꓼ ꓫꓴ ꓔꓯˍ ꓟꓲ ꓢꓳꓽ ꓠꓬꓲ ꓗꓷ ꓢꓲ ꓢꓲꓽ ꓫꓬ ꓟ ꓦ ꓐꓰ ꓙꓻ ꓡꓯꓽ ꓘꓳ ꓟꓶ ꓡꓰ ꓗꓸ ꓠꓯꓸ ꓝꓮꓲ ꓠꓬ ꓪꓴ-ꓢ ꓬꓲ ꓙꓲˍ ꓟ ꓐꓯ ꓘꓶꓽ ꓐꓰ ꓡ ꓠꓹ ꓟ ꓜꓶꓻ ꓬꓲ ꓪꓽ ꓠꓬꓲˍ ꓟ ꓔꓯ ꓢꓳꓽ ꓟꓶ ꓡꓰ ꓗꓸ ꓠꓯꓸ ꓧꓹ ꓙꓰ ꓢꓴ ꓠꓬ ꓬꓲ ꓪꓽ ꓡꓰ ꓪꓴ-ꓢ ꓬꓲˍ ꓐꓰ ꓔꓯ ꓝꓮꓲ ꓕꓲ ꓧꓪꓹ ꓕꓯꓼ ꓔꓶꓸ ꓢꓲ ꓫꓬꓽ ꓫꓬꓽ ꓗꓪ ꓬꓲ ꓔꓯ ꓫꓸ ꓔꓳ ꓡꓰ ꓝꓲˍ ꓟ ꓥ ꓠꓬꓲ ꓬꓲ ꓪꓽ ꓔꓯ ꓝꓮꓲ ꓕꓲ ꓧꓪꓹ ꓓꓵꓽ ꓙꓽ ꓒꓳꓹ ꓬꓲꓼ ꓡ ꓝꓲ ꓠꓹ ꓟ ꓟꓽ ꓐ ꓡꓳ ꓙꓳ꓿ ꓕꓱ ꓟ ꓠꓲ ꓦ ꓡꓱ ꓢꓴ ꓕꓲ ꓣꓳ ꓔꓯ ꓐꓯ ꓔꓬ ꓫꓵꓽ ꓥ ꓥ꓿ ꓢꓲꓽ ꓫꓬ ꓟ ꓦ ꓡꓱ ꓟꓶ ꓡꓰ ꓦ ꓡꓱ ꓦ ꓡꓱ ꓗꓷ ꓪꓴ-ꓢ ꓐꓯ ꓘꓶꓽ ꓡꓲ ꓢꓳ ꓗꓷ ꓕꓱ ꓡꓱ ꓢꓲ ꓠꓬꓲ ꓧꓹ ꓙꓰ ꓐꓷˍ ꓠꓬ ꓬꓰ-ꓢꓴ ꓔꓯ ꓝꓮꓲ ꓕꓲ ꓧꓪꓹ ꓡꓯꓼ ꓐꓳ ꓔꓶꓸ ꓓꓴ ꓗꓪ ꓕꓯꓼ ꓔꓶꓸ ꓔ ꓟ ꓥ꓿ ꓬꓰ-ꓢꓴ ꓔꓯ ꓫꓸ ꓔꓳ ꓡꓰ ꓝꓲˍ ꓟ ꓥ꓿ ꓕꓱ ꓡꓱ ꓫꓵꓽ ꓠꓬ ꓝꓮꓲ ꓕꓲ ꓧꓪꓹ ꓓꓵꓽ ꓙꓽ ꓒꓳꓹ ꓬꓲꓼ ꓡ ꓟꓽ ꓐ ꓡꓳ꓿ ꓕꓱ ꓡꓱ ꓐꓯ ꓫꓵꓽ ꓕꓱ ꓟ ꓖꓶ ꓒꓲꓼ ꓣꓳ ꓐꓯ ꓕꓲ ꓘꓶꓽ ꓟ ꓥ ꓫꓵꓽ ꓧꓹ ꓙꓰ ꓫꓵꓽ ꓥ ꓥ꓿ ꓚꓲ ꓛꓲ ꓧꓹ ꓙꓰ ꓫꓵꓽ ꓧꓹ ꓙꓰ ꓢꓴ ꓠꓬ ꓕꓱ ꓡꓱ ꓐꓯˍ ꓟ ꓑꓶꓸ ꓓꓴ ꓦ ꓡꓱ ꓗꓷ ꓢꓲ ꓠꓬꓲ ꓪꓴ-ꓢ ꓔꓯ ꓐꓰ ꓧꓹ ꓙꓰ ꓐꓷˍ ꓠꓬ ꓓꓵꓽ ꓙ ꓒꓳꓹ ꓬꓲꓼ ꓡ ꓚꓱꓹ ꓟꓽ ꓙꓳ ꓡꓰꓳ꓿ ꓬꓰ-ꓢꓴ ꓝꓮꓲ ꓕꓲ ꓧꓪꓸ ꓫꓵꓻ ꓙ ꓓꓴˍ ꓟꓲ ꓟꓽ ꓙꓳ ꓡꓰꓳ꓿ ꓬꓲ ꓐꓱ ꓶ ꓠꓬ ꓖꓴ ꓡꓰꓳ ꓐꓱ ꓫꓵꓽ ꓥ ꓥ꓿ ꓦ ꓡꓱ ꓗꓷ ꓢꓴ ꓕꓲ ꓣꓳ ꓥ ꓢꓲ ꓧꓹ ꓙꓰ ꓐꓷˍ ꓠꓬ ꓐꓱ ꓫꓵꓽ ꓥ꓿ ꓝꓮꓲ 6 ꓕꓱ 4 ꓝꓲꓸ ꓐꓰ 6 ꓝꓲꓸ ꓗꓪ ꓐꓯˍ ꓟ ꓕꓱ ꓟ ꓠꓬ ꓪꓴ-ꓢ ꓔꓯ ꓐꓰ ꓧꓹ ꓙꓰˍ ꓟ꓾ ꓦ ꓡꓱ ꓗꓷ ꓢꓴ ꓕꓲ ꓣꓳ ꓪꓴ-ꓢ ꓔꓯ ꓐꓰ ꓪꓴꓸ ꓙꓰˍ ꓟ ꓕꓱ ꓟ ꓔꓯ ꓐꓱ ꓫꓵꓽ ꓥ꓿ ꓖꓳ ꓡꓱ ꓠꓬꓲ ꓦ ꓡꓱ ꓗꓷ ꓗꓸ ꓠꓯꓸ ꓙꓲ-ꓢꓴ ꓔꓯ ꓣꓳ ꓟꓽ ꓛꓳ ꓙꓲ-ꓢꓴ ꓢꓯꓼ ꓟꓽ ꓠ ꓠꓹ ꓐꓷˍ ꓠꓬꓲ ꓧꓹ ꓙꓰ ꓐ ꓡ ꓥ꓿ ꓧꓹ ꓙꓰ ꓢꓴ ꓠꓬ ꓢꓯꓼ ꓟꓬ ꓥꓳ ꓡꓳꓸ ꓓꓴ ꓟꓽ ꓙꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓧꓪꓸ ꓛꓲ ꓠ ꓗꓹ ꓦꓲ-ꓐꓲ-ꓣꓴ 10 ꓕꓱ 26 ꓐꓰ 27 ꓗꓪ ꓥ꓿ ꓔꓱꓹˍ ꓟ ꓔꓯ ꓢꓷꓸ ꓡꓰ ꓗꓸ ꓠꓯꓸ ꓟꓬ ꓒꓴ ꓒꓴ ꓝꓴꓲ ꓬꓰ ꓕꓯ ꓠꓽ ꓝꓴꓲ ꓑꓶꓸ ꓓꓴ ꓔꓲ ꓓꓴ ꓠꓱꓸ ꓐꓯꓼ ꓮꓸ ꓫꓵ ꓟꓽ ꓙꓳ꓿ ꓐꓯ ꓟꓴ ꓘꓶꓽ ꓡ ꓟ ꓔꓯ ꓙꓳ ꓠꓬꓲ ꓐꓰ ꓪꓴ-ꓢ ꓔꓯ ꓔꓳꓹ ꓢꓴ ꓔꓯ ꓛꓬꓻ ꓖꓴ ꓡꓰ ꓮꓸ ꓔꓳꓸ ꓔꓯ ꓡꓳꓸ ꓠꓬꓹ ꓔꓬ ꓟ ꓕꓲ ꓫꓬꓼ ꓡꓰ ꓙꓳˍ ꓡꓳ꓿ ꓮꓸ ꓔꓳꓸ ꓛꓴ ꓖꓴ ꓡꓰ ꓝꓲˍ ꓟ ꓖꓳ ꓟ ꓔꓯ ꓡꓳꓸ ꓔꓬ ꓟ ꓕꓲ ꓫꓬꓼ ꓡꓰ ꓙꓳˍ ꓡꓳ꓿ ꓕꓱ ꓡꓱ ꓐꓯ ꓟꓬ ꓒꓴ ꓒꓴ ꓝꓴꓲ ꓬꓰ ꓢꓴ ꓠꓬ ꓮꓸ ꓫꓵ ꓥꓳ ꓡꓳꓸ ꓓꓴ ꓟꓽ ꓙꓳˍ ꓙꓳ꓿ ꓮ ꓟ ꓠꓬ ꓦ ꓡꓱ ꓢꓴ ꓔꓯ ꓐꓯ ꓔꓬ ꓫꓵꓽ ꓥꓳ ꓥ꓿ ꓦ ꓡꓱ ꓢꓴ ꓕꓲ ꓣꓳ ꓥ ꓢꓲ ꓠꓬꓲ ꓚꓲ ꓛꓬ ꓠꓲꓹ ꓡꓶꓽ ꓗꓪ ꓞꓳ ꓙꓳ ꓙꓰ ꓝꓴꓲ ꓠꓯꓸꓼ ꓗꓪ ꓓꓵꓽ ꓙꓰ ꓕꓱ ꓡꓱ ꓬꓰ ꓙꓰ ꓐꓷˍ ꓠꓬ ꓐꓯ ꓟꓴ ꓘꓶꓽ ꓡ ꓟ ꓔꓯ ꓡꓳꓸ ꓔꓬ ꓓꓴ ꓕꓲ ꓫꓬꓼ ꓥꓳ ꓥꓳ ꓡꓳꓸ ꓓꓴ ꓟꓽ ꓙꓳ ꓡꓰꓳ꓿ ꓬꓰ-ꓢꓴ ꓔꓯ ꓟꓬ ꓒꓴ ꓒꓴ ꓔꓳꓹ ꓢꓴ ꓥ ꓕꓱ ꓡꓱ ꓐꓯ ꓫꓵ꓿ ꓬꓰ-ꓢꓴ ꓔꓯ ꓐꓰ ꓧꓹ ꓙꓰ ꓢꓴ ꓪꓴꓸ ꓠꓬꓲ ꓥꓪ ꓠꓬ ꓢꓯꓼ ꓟꓬ ꓟꓽ ꓒꓲꓼ ꓬꓰ ꓠꓬ ꓮꓸ ꓫꓵ ꓬꓰˍ ꓟꓲ ꓓꓻ ꓥꓳ ꓐꓯ ꓐꓷˍ ꓠꓬ ꓬꓰ-ꓢꓴ ꓔꓯ ꓔꓳꓹ ꓔ ꓟ ꓕꓲ ꓫꓵꓽ ꓗꓷ ꓡꓰˍ ꓥ ꓥ꓿ ꓟꓬ ꓒꓴ ꓒꓴ ꓝꓴꓲ ꓬꓰˍ ꓟ ꓟꓲ ꓗꓷ ꓡꓰˍ ꓥ꓿ ꓖꓳ ꓡꓱ ꓝꓴꓲ ꓬꓰ ꓟ ꓥ ꓐꓷˍ ꓠꓬ ꓮꓸ ꓔꓳꓸ ꓡꓰ ꓛꓴˍ ꓟ ꓔꓯ ꓡꓳꓸ ꓠꓬꓹ ꓔꓬ ꓓꓴ ꓕꓲ ꓫꓬꓼ ꓡꓰ ꓥꓳ ꓐꓯ ꓕꓯ ꓟꓶꓽ ꓬꓰ ꓓꓴ ꓟꓶꓽ ꓬꓰ ꓐꓯ ꓫꓵꓽ ꓥ ꓥ ꓕꓱ ꓟ ꓠꓬ ꓥꓳ ꓡꓳꓸ ꓓꓴ ꓠꓱꓸ ꓐꓯꓼ ꓟꓽ ꓙꓳ ꓡꓰꓳ꓿ ꓟꓶꓽ ꓬꓰ ꓓꓴ ꓕꓲ ꓫꓬꓼ ꓥꓳ꓿ ꓕꓱ ꓡꓱ ꓐꓯˍ ꓟ ꓬꓲ ꓕꓲ ꓡꓰˍ ꓥꓳ꓿ ꓬꓳ-ꓦ 15 ꓕꓱ ꓗꓪ ꓟ ꓟꓲ ꓕꓱ ꓡꓱ ꓥꓳ ꓥ꓿ ꓛꓱꓼ ꓡꓱꓼ ꓚ ꓟꓸ ꓟꓲˍ ꓟꓲ ꓛꓱꓼ ꓡꓱꓼ ꓚ ꓠꓬꓲ ꓬꓰ-ꓢꓴ ꓔꓯ ꓔꓯꓺ ꓔ꓾ ꓬꓲ ꓡꓶꓽ ꓗꓸ ꓠꓬꓲ ꓣꓳ ꓔꓯ ꓔꓯꓺ ꓔ꓿ ꓬꓲ ꓢꓶꓽ ꓠꓬ ꓣꓳ ꓬꓰ-ꓢꓴ ꓔꓯ ꓛꓳ ꓢꓲ ꓠꓬꓲ ꓙꓲˍ ꓟ ꓬꓰˍ ꓟ ꓙꓲ ꓫꓬꓹ ꓟ ꓚꓱꓹ ꓗꓪ ꓫꓱꓽˍ ꓟ ꓪꓴ-ꓢ ꓔꓯ ꓣꓱꓽ ꓙˍ ꓟ ꓕꓱ ꓟ ꓔꓯ ꓔꓯꓺ ꓔ꓿ ꓖꓳ ꓡꓱ ꓠꓬ ꓣꓳ ꓖꓳ ꓡꓱ ꓟꓽ ꓬꓰ ꓔꓬ ꓐꓷˍ ꓠꓬ ꓬꓲ ꓢꓶꓽ ꓟꓽ ꓓꓱꓼˍ ꓟ ꓔꓯ ꓔꓯꓺ ꓔ꓿ ꓚꓲ ꓛꓬ ꓠꓲꓹ ꓡꓶꓽ ꓗꓪ ꓞꓳ ꓙꓳ ꓮ ꓡꓲ ꓠꓲꓹ ꓫꓵ ꓮ ꓡꓲ ꓬꓰ ꓔꓬ ꓐꓷˍ ꓠꓬ ꓓꓶꓽ ꓩꓴ ꓗꓷˍ ꓥꓳ ꓙꓳ꓿ ꓓꓶꓽ ꓩꓴ ꓗꓷ ꓟ ꓬꓲ ꓡꓯꓼ ꓗꓸ ꓖꓳ ꓟ ꓠꓬ ꓟꓽ ꓢꓯꓸ ꓔꓬꓳ꓿ ꓖꓳ ꓡꓱ ꓠꓬ ꓦ ꓡꓱ ꓢꓴˍ ꓟꓲ ꓬꓰ-ꓢꓴ ꓗꓪ ꓐꓰ ꓧꓹ ꓙꓰ ꓐꓷˍ ꓠꓬ ꓣꓳ ꓙꓲˍ ꓟ ꓟꓽ ꓣꓱ ꓚꓲ ꓛꓬ ꓠꓲꓹ ꓡꓶꓽ ꓣꓱ ꓢꓲ ꓠꓬꓲ ꓬꓰ-ꓢꓴ ꓡꓰ ꓣꓳ ꓔꓯ ꓡꓳꓺ ꓗꓷ ꓡ ꓐꓷˍ ꓠꓬ ꓬꓲ ꓔꓯ ꓝꓸ ꓞꓹ ꓟ ꓗꓪ ꓐꓰ ꓧꓹ ꓙꓰ ꓠ ꓗꓷ ꓡꓰ ꓐꓷˍ ꓠꓬ ꓬꓲ ꓢꓶꓽˍ ꓟꓲ ꓓꓵ ꓟꓽ ꓐ ꓡ꓾ ꓙꓲ-ꓢꓴ ꓐꓱ ꓶˍ ꓟꓲ ꓢꓯꓸ ꓔꓬ ꓟꓽ ꓐ ꓡ꓾ ꓢꓯꓼ ꓟꓬˍ ꓟꓲ ꓟꓽ ꓙꓳ ꓗꓷ ꓡꓰˍ ꓥꓳ ꓥ꓿ ꓣꓳ-ꓟ 11 ꓕꓱ 17 ꓗꓪ ꓐꓰ 20 ꓗꓪ ꓮꓽ ꓛꓬ ꓜꓲ ꓔꓯ ꓐꓯ ꓔ ꓥ ꓥ꓿ ꓮꓽ ꓛꓬ ꓜꓲ ꓟ ꓕꓱ ꓡꓱ ꓙꓳˍ ꓓꓴ ꓥ꓿ ꓔꓴ ꓟ ꓬꓲ-ꓢꓷ-ꓡꓰ ꓔꓯ ꓐꓯ ꓫꓵꓽ ꓥ ꓥ꓿ ꓬꓲ-ꓢꓷ-ꓡꓰ ꓐꓴ ꓠꓬ ꓮꓽ ꓛꓬ ꓜꓲ ꓕꓱ ꓟ ꓔꓯ ꓔꓯꓺ ꓔ ꓫꓵꓽ꓿ ꓮ ꓕꓽ ꓮꓽ ꓛꓬ ꓜꓲ ꓕꓱ ꓟ ꓘꓶꓽ ꓩꓴ ꓗꓷ ꓓꓴ ꓥ꓿ ꓮꓸ ꓫꓵ ꓑꓶꓸ ꓓꓴ ꓘꓶꓽ ꓩꓴ ꓥ꓿ ꓟꓽ ꓙꓲ꓿ ꓬꓰ-ꓢꓴ ꓔꓯ ꓟꓽ ꓙꓲ꓾ ꓪꓴ-ꓢ ꓔꓯ ꓟꓽ ꓙꓲ ꓥ꓿ ꓬꓰ-ꓢꓴ ꓔꓯ ꓟꓽ ꓘꓴ ꓣꓴ ꓟ ꓑꓶꓸ ꓓꓴ꓾ ꓬꓲ ꓪꓽ ꓟꓽ ꓙꓲ ꓟ ꓑꓶꓸ ꓓꓴ꓾ ꓬꓰ-ꓢꓴ ꓐꓱ ꓶ ꓙꓲˍ ꓟ ꓬꓲ ꓢꓶꓽ ꓮꓸ ꓫꓵˍ ꓟꓲ ꓓꓱꓼ ꓟꓽ ꓐ ꓡ ꓟ ꓑꓶꓸ ꓓꓴ ꓘꓶꓹ ꓩꓴ ꓗꓷꓳ ꓐꓯ꓿ ꓘꓶꓹ ꓩꓴ ꓗꓷ ꓕꓯ ꓕꓱ ꓕꓲ ꓜꓲꓻ ꓟ ꓡꓰ ꓗꓷ ꓡꓰꓳ꓿ ꓫꓵꓻ ꓣꓳ ꓥ ꓟꓶꓽ ꓣꓳ꓿ ꓖꓳ ꓡꓱ ꓟꓲ ꓚꓰ ꓟ ꓙꓳˍ ꓢꓲ ꓬꓲ ꓚꓰ ꓕꓱ ꓟ ꓠꓬ ꓮꓸ ꓫꓵ ꓥ꓿ ꓟ ꓬꓲ-ꓢꓷ-ꓡꓰ ꓥ ꓥ꓿ ꓬꓲ-ꓢꓷ-ꓡꓰ ꓥ ꓢꓲ ꓮ ꓡꓲ ꓕꓲ ꓧꓳꓽ ꓟ ꓥ꓿ ꓙꓵꓻ ꓠꓲꓹ ꓙꓳˍ ꓕꓲ ꓧꓳꓽ ꓟ ꓔꓯ ꓐꓯ ꓫꓵꓽ ꓥ ꓥ꓿ ꓬꓰ-ꓢꓴ ꓔꓯ ꓙꓲ-ꓢꓴ ꓖꓳ ꓕꓲ ꓧꓳꓽ ꓟ ꓠꓬ ꓮꓽ ꓛꓬ ꓜꓲ ꓬꓲ ꓚꓰ ꓕꓱ ꓟ ꓔꓯ ꓐꓯ ꓔ ꓫꓵꓽ ꓥ꓿ ꓣꓳ-ꓟ ꓔꓳ ꓗꓪ ꓮ ꓕꓱ ꓟ ꓠꓬ ꓘꓶꓹ ꓩꓴ ꓗꓷ ꓟꓽ ꓙꓳ ꓡꓰꓳ꓿ ꓛꓵꓽ ꓡꓰ ꓖꓴ ꓢꓯꓼ ꓟꓬ ꓒꓲꓼ ꓡꓰ ꓖꓴ ꓥ ꓕꓱ ꓜꓴ ꓟ ꓠꓬ ꓖꓳ ꓡꓱ ꓚꓰ ꓟ ꓠꓬ ꓙꓳˍ ꓢꓰꓽ ꓕꓱ ꓟ ꓠꓬ ꓬꓴ-ꓔ ꓡ ꓞꓳ ꓦ ꓡꓱ ꓔꓬ ꓕꓲ ꓧꓳꓽ ꓟ ꓔꓯ ꓐꓯˍ ꓥ꓿ ꓮ ꓕꓯ ꓟꓶ ꓪꓴ-ꓢ ꓠꓬ ꓮꓽ ꓛꓬ ꓗꓳꓸ ꓕꓲ ꓜꓴ ꓔꓯꓹ ꓡ ꓢꓲ ꓕꓱ ꓗꓪ ꓝꓸ ꓔ ꓙꓳ ꓥ꓿ ꓗꓪ ꓢꓲ ꓠꓯ ꓡꓬ ꓚꓳ ꓕꓲ ꓜꓴ ꓔꓯꓹ ꓡ ꓢꓲ ꓕꓱ ꓟ ꓔꓯ ꓝꓸ ꓗꓷ ꓪ ꓙꓳ꓿ ꓮ ꓕꓯ ꓮꓽ ꓛꓬ ꓜꓲ ꓕꓲ ꓜꓴ ꓒꓬꓱꓼ ꓡ ꓫꓵꓽ꓿ ꓬꓲ ꓚꓰ ꓟ ꓠꓬ ꓧꓶꓸ ꓕꓯ ꓟ ꓔꓯ ꓥꓳ꓿ ꓖꓶ ꓕꓯ ꓑꓳꓸ ꓕꓲ ꓜꓲ ꓟ ꓠꓬ ꓫꓵꓼ꓿ ꓮꓸ ꓫꓵ ꓗꓪ ꓚꓳ ꓝꓸ ꓡꓰ ꓥ꓿ ꓙꓵꓻ ꓠꓲꓹ ꓗꓪ ꓚꓳ ꓝꓸ ꓡꓰ ꓫꓵꓽ꓿ ꓮꓽ ꓟ ꓔꓯ ꓐꓯ ꓔꓬ ꓕꓱ ꓟ ꓐꓶꓽ ꓞꓳ ꓔꓯ ꓐꓯ ꓔꓬ ꓥ ꓥ꓿ ꓠꓬꓲꓸ ꓠꓬꓲ ꓣꓳꓽ ꓔꓯ ꓐꓯ ꓔꓬ ꓫꓵꓽ꓿ ꓣꓳꓽ ꓠꓬ ꓬꓲ-ꓢꓷ-ꓡꓰ ꓐꓴ ꓙꓲ ꓔꓬ ꓟ ꓬꓰ-ꓢꓴ ꓔꓯ ꓣꓳꓽ ꓙꓲ ꓗꓷ ꓟ ꓑꓶꓸ ꓓꓴ ꓢꓯꓼ ꓟꓬ ꓢꓲ ꓒꓽ ꓔꓯ ꓝꓸ ꓡꓰꓳ ꓕꓱ ꓡꓱ ꓐꓯ ꓫꓵꓽ꓿ ꓮ ꓕꓯ ꓟꓸ ꓟꓲ ꓕꓱ ꓟ ꓗꓪ ꓥ ꓣꓳ-ꓟ ꓔꓳ 11 ꓕꓱ ꓗꓪ ꓵ ꓥꓳ ꓐꓯ ꓠꓬ ꓐꓶꓽ ꓞꓳ ꓟꓲ ꓕꓽ ꓘꓶꓽ ꓘꓹ ꓙꓳ ꓥ꓾ ꓟꓲ ꓓꓳꓽ ꓕꓽ ꓧꓪ ꓙꓳ꓿ ꓮ ꓡꓲ ꓐꓯ ꓠꓬ ꓬꓲ ꓜꓲ ꓚꓽ ꓚꓽ ꓟ ꓔꓯ ꓕꓱ ꓡꓱ ꓓꓶ ꓩꓴ ꓐ ꓡ ꓠꓬ ꓠꓴ ꓪꓽ ꓔꓯ ꓟꓲ ꓓꓶ ꓩꓴ ꓐ ꓡ ꓥꓳ ꓕꓱ ꓡꓱ ꓐꓯ ꓠꓬ꓿ ꓕꓯ ꓕꓱ ꓓꓶ ꓩꓴ ꓕꓯ ꓫꓵꓻ ꓟꓽ ꓫꓵ꓿ ꓫꓵꓻ꓿ ꓙꓵꓻ ꓠꓲꓹ ꓗꓪ ꓐꓰ ꓟꓽ ꓝꓸ ꓔꓬ ꓐ ꓠꓬ ꓫꓵꓻ ꓫꓵ꓿ ꓙꓲ-ꓢꓴ ꓔꓯ ꓟꓽ ꓠ ꓠꓹ꓾ ꓙꓲ-ꓢꓴ ꓔꓯ ꓟꓽ ꓛꓳ ꓔꓬ ꓐ ꓠꓬ ꓫꓵꓻ ꓫꓵ꓿ ꓖꓳ ꓡꓱ ꓠꓬꓲ ꓫꓬꓹ ꓟ ꓗꓪ ꓓꓵꓽ ꓡꓰˍ ꓟꓲ ꓣꓳ ꓚꓲ ꓛꓬ ꓔꓯ ꓓꓻ ꓫꓵꓽ ꓥ ꓥ꓿ ꓪꓴ-ꓢ ꓡꓰ ꓣꓳ ꓔꓯ ꓠꓴ ꓫꓵꓻ ꓝꓲ ꓕꓱ ꓡꓱ ꓐꓯ ꓫꓵꓽ ꓟꓽ ꓥ꓿ ꓣꓳ ꓬꓲ ꓔꓯ ꓟꓽ ꓛꓳ ꓟꓽ ꓙꓲ ꓟꓽ ꓒꓵꓽ ꓛꓳ ꓬꓲ ꓠꓲꓹ ꓡꓶꓽ ꓠꓯꓸꓼ ꓗꓪ ꓟꓽ ꓢꓯꓸ ꓔꓬ ꓐꓷˍ ꓠꓬ ꓬꓲ ꓡꓰ ꓓꓶ ꓩꓴ ꓡ ꓥꓳ꓿ ꓬꓲ-ꓢꓷ-ꓡꓰ ꓔꓯˍ ꓟꓲ ꓕꓱ ꓡꓱ ꓬꓰ ꓗꓷꓳ꓿ ꓐꓶꓽ ꓞꓳ ꓔꓯˍ ꓟꓲ ꓟꓽ ꓙꓲ-ꓢꓴ ꓔꓯ ꓠꓬ ꓕꓱ ꓡꓱ ꓬꓰˍ ꓥꓳ꓿ ꓕꓱ ꓡꓱ ꓐꓯ ꓔ ꓠꓬꓲ ꓠꓬꓲꓸ ꓠꓬꓲ ꓣꓳ ꓠꓬ ꓬꓲ ꓜꓲ ꓕꓱ ꓟ ꓗꓪ ꓝꓸ ꓔꓬ ꓟ ꓠꓬ ꓙꓵꓻ ꓠꓲꓹ ꓗꓪ ꓚꓳ ꓝꓸ ꓔꓬ ꓥ꓿ ꓬꓰ-ꓢꓴ ꓔꓯ ꓒꓵꓽ ꓛꓳˍ ꓟ ꓗꓪ ꓐꓰ ꓬꓲ ꓢꓯꓼ ꓠ ꓠꓹ ꓟ ꓗꓪ ꓐꓰ ꓝꓸ ꓔꓬ ꓫꓵꓽ ꓥ꓿ ꓕꓱ ꓡꓱ ꓐꓯ ꓔ ꓥ ꓥ꓿ ꓠ ꓠꓬꓲ ꓓꓴ ꓙꓳ꓿ ꓮ ꓟꓶ ꓠꓬ ꓮꓸ ꓓꓯ ꓔꓯ ꓐꓯ ꓡꓯ ꓥ꓿ ꓮꓸ ꓓꓯ꓾ ꓮꓸ ꓓꓯ ꓔꓯ ꓟ ꓡꓴꓽ ꓘꓹ ꓕꓳ ꓗꓪ ꓠꓬ ꓮ ꓡꓲ ꓐꓯ ꓔ꓾ ꓪꓴ-ꓢ ꓜꓽ ꓕꓱ ꓡꓱ ꓐꓯ ꓔ ꓫꓵꓽ ꓥ ꓥ꓿ ꓪꓴ-ꓢ ꓐꓰ ꓕꓲ ꓪꓺꓼ ꓔꓬ ꓢꓴ꓾ ꓪꓴ-ꓢ ꓔꓯ ꓫꓸ ꓕꓱ ꓡꓯꓽ ꓘꓳ ꓢꓴ꓾ ꓬꓲ ꓓꓲꓽ ꓐꓱ ꓗꓪ ꓪꓴ-ꓢ ꓔꓯ ꓕꓯ ꓟꓲ ꓟꓳꓻ ꓔꓬ ꓢꓴ ꓕꓲ ꓣꓳ ꓥ ꓥ꓿ ꓬꓲ ꓔꓯ ꓪꓴ-ꓢ ꓜꓽ ꓕꓱ ꓡꓱ ꓐꓯ ꓫꓵꓽ꓿ ꓮ ꓕꓯ ꓪꓴ-ꓢ ꓜꓽ ꓕꓱ ꓕꓲ ꓣꓳ ꓟ ꓪꓴ-ꓢ ꓠꓲꓹ ꓡꓶꓽ ꓟꓽ ꓛꓳ ꓕꓯ ꓮꓸ ꓫꓵ ꓬꓰ ꓓꓳ ꓡ꓿ ꓝꓴꓲ ꓬꓰ ꓓꓳ ꓡ꓿ ꓝꓴꓲ ꓬꓰ ꓓꓳ ꓡ ꓕꓯ ꓮꓸ ꓫꓵ ꓓꓳ ꓡ꓿ ꓫꓬꓹ ꓟ ꓕꓱ ꓡꓱ ꓓꓳ ꓡ꓿ ꓪꓴ-ꓢ ꓔꓬ ꓖꓪ ꓚꓬꓴ ꓖꓼ ꓩꓴ ꓟꓽ ꓖꓼ ꓩꓴ꓿ ꓖꓼ ꓩꓴ꓿ ꓪꓴ-ꓢ ꓔꓯ ꓔ ꓔꓬ ꓟꓽ ꓠꓳ꓿ ꓪꓴ-ꓢ ꓜꓽ ꓕꓲ ꓣꓳ ꓕꓱ ꓡꓱ ꓗꓷ ꓡꓰ ꓠꓹ ꓥ ꓐꓯ ꓫꓵ ꓝꓴꓲ ꓑꓶꓸ ꓓꓴ꓿ ꓪꓴ-ꓢ ꓜꓽ ꓕꓲ ꓣꓳ ꓝꓴꓲ ꓑꓶꓸ ꓓꓴ ꓕꓱ ꓡꓱ ꓗꓷ ꓡꓰ ꓠꓹ ꓠꓬ ꓠꓬꓲꓸ ꓠꓬꓲ ꓣꓳ ꓔꓯ ꓟꓬ ꓡꓰ ꓐꓯˍ꓿ ꓕꓱ ꓡꓱ ꓟꓽ ꓐꓯ꓿ ꓪꓴ-ꓢ ꓜꓽ ꓟꓽ ꓐꓯ꓿ ꓬꓰ-ꓢꓴ ꓑꓶꓸ ꓓꓴ ꓣꓳ ꓶꓻ ꓪꓴ-ꓢ ꓜꓽ ꓒꓬꓱꓼ ꓡꓳ꓿ ꓪꓴ-ꓢ ꓜꓽ ꓕꓲ ꓣꓳ ꓒꓬꓱꓼ ꓡ ꓕꓯ ꓝꓴꓲ ꓬꓰ ꓓꓴ ꓥ ꓟꓽ ꓥ꓿ ꓝꓴꓲ ꓔꓯ ꓜꓽ ꓟꓴ ꓠ ꓗꓹ꓾ ꓝꓴꓲ ꓔꓯ ꓧꓪꓸ ꓡꓰ ꓠ ꓗꓹ꓿ ꓝꓴꓲ ꓠꓯꓸꓼ ꓗꓪ ꓔꓬ ꓐꓷˍ ꓠꓬ ꓮꓸ ꓓꓯ ꓡꓰ ꓐꓰ ꓫꓬꓹ ꓟ ꓗꓪ ꓟꓽ ꓞꓰꓻ ꓓꓵꓽ ꓡꓰ꓾ ꓞꓰꓻ ꓓꓵꓽ ꓡꓰ ꓢꓰꓽ ꓥꓳ꓿ ꓖꓳ ꓡꓱ ꓠꓬꓲ ꓪꓴ-ꓢ ꓤ ꓠꓱ ꓠꓬ ꓝꓴꓲ ꓟꓽ ꓬꓰ ꓙꓳ ꓥ꓿ ꓬꓳ-ꓦ ꓕꓳ ꓶ ꓗꓪ ꓐꓯ ꓕꓯ ꓝꓴꓲ ꓬꓰ ꓔꓬ ꓢꓴ ꓠꓬ ꓪꓴ-ꓢ ꓤ ꓠꓱ ꓟꓽ ꓥ꓿ ꓖꓳ ꓡꓱ ꓠꓬꓲ ꓥꓪ ꓠꓬ ꓪꓴ-ꓢ ꓤ ꓠꓱ ꓥꓪ ꓫꓵꓽ ꓬꓰˍ ꓟꓲ ꓓꓻ ꓥꓪ ꓢꓯꓼ ꓟꓬ ꓟꓽ ꓒꓲꓼ ꓣꓳ ꓕꓲ ꓐꓯ ꓔꓯ ꓠꓬ ꓪꓴ-ꓢ ꓤ ꓠꓱ ꓓꓵꓽ ꓙ ꓚꓱꓹ ꓟꓽ ꓥ ꓐꓯ ꓫꓵꓽ ꓥ꓿ ꓪꓴ-ꓢ ꓤ ꓠꓱ ꓓꓵꓽ ꓙ ꓚꓱꓹ ꓠꓬ ꓝꓴꓲ ꓔꓯ ꓠꓲꓹ ꓜꓳ ꓠ ꓗꓹ꓾ ꓪꓴ-ꓢ ꓔꓯ ꓒꓵꓽ ꓛꓳ ꓠ ꓗꓹ꓾ ꓪꓴ-ꓢ ꓚꓱꓹ ꓗꓪ ꓚ ꓠ ꓗꓹ꓿ ꓖꓳ ꓡꓱ ꓬꓰ ꓐꓷˍ ꓠꓬ ꓣꓳ ꓠꓬ ꓪꓴ-ꓢ ꓤ ꓥꓳ꓿ ꓡꓳꓹ ꓬꓰ ꓕꓯ ꓟꓲ ꓪꓴ-ꓢ ꓡꓰ ꓣꓳ ꓔꓯ ꓢꓯꓼ ꓟꓬ ꓪꓴꓸ ꓛꓴ ꓖꓶ ꓡ ꓥꓳ꓿ ꓡꓯ ꓟꓲ ꓥꓪ ꓠꓬ ꓪꓴ-ꓢ ꓤ ꓥꓳ꓾ ꓮꓸ ꓫꓵ ꓬꓰ ꓟꓲ ꓓꓻ ꓥꓳ ꓐꓯ ꓢꓲ ꓮ ꓡꓲ ꓞꓳ ꓙꓳˍ ꓟꓲ ꓓꓻ ꓥꓳ ꓐꓯ ꓢꓲ ꓝꓴꓲ ꓠꓯꓸꓼ ꓗꓪ ꓞꓳ ꓙꓳ ꓔꓬ ꓐꓷˍ ꓠꓬ ꓡꓳꓹ ꓬꓰ ꓟ ꓦꓬꓼ ꓠꓬꓲ ꓗꓪ ꓐꓯ ꓟꓴ ꓘꓶꓽ ꓢꓴ ꓡꓰ ꓣꓳ ꓔꓯ ꓢꓯꓼ ꓟꓬ ꓪꓴꓸ ꓛꓴꓽ ꓖꓳ ꓟ ꓟꓽ ꓖꓶ ꓡ꓿ ꓬꓲ ꓡꓰ ꓡꓲ ꓔꓯꓹ ꓙꓰ ꓫꓵꓽ ꓠꓬ ꓟꓽ ꓥ꓾ ꓣꓳ ꓟꓽ ꓟꓶ ꓡꓰ ꓫꓵꓽ ꓥ ꓐꓯ ꓫꓵꓽ ꓥ꓿ ꓠ ꓠꓬꓲ ꓔꓴ ꓙꓳ꓿ ꓝꓮꓲ ꓔꓲ ꓣꓳ ꓓꓵꓽ ꓙ ꓠꓬꓲ ꓢ-ꓓꓯ꓾ ꓢ-ꓓꓯ ꓕꓱ ꓟ ꓔꓯ ꓮꓽ ꓟ ꓜꓽ ꓐꓯˍ꓾ ꓪꓴ-ꓢ ꓜꓽ ꓐꓯ ꓫꓵꓽ ꓥ꓿ ꓪꓴ-ꓢ ꓐꓰ ꓕꓲ ꓪꓺꓼ ꓔꓬ ꓢꓴ ꓬꓲ-ꓫꓲ-ꓚꓲ 28 ꓕꓱ 14 15 ꓗꓪ ꓐꓯˍ ꓕꓯ ꓬꓲ ꓔꓯ ꓚꓰꓼˍ ꓕꓲ ꓠꓬꓲ ꓗꓪ ꓐꓰ ꓬꓲ ꓝꓴꓲ ꓬꓰ ꓗꓷˍ ꓕꓲ ꓠꓬꓲ ꓗꓪ ꓛꓲ ꓙꓲ ꓖꓴ ꓡꓰ ꓢꓴ ꓥ ꓓꓳ ꓥ꓿ ꓙꓲ ꓖꓴ ꓡꓰ ꓢꓴ ꓬꓲ ꓔꓯ ꓚꓰꓼ ꓔ ꓗꓪ ꓐꓰ ꓬꓲ ꓝꓴꓲ ꓬꓰ ꓗꓷ ꓟ ꓕꓲ ꓠꓬꓲ ꓗꓪ ꓛꓲ ꓠꓬ ꓙꓲ ꓖꓴ ꓡꓰ ꓢꓴ ꓪꓴ-ꓢ ꓜꓽ꓾ ꓪꓴ-ꓢ ꓐꓰ ꓕꓲ ꓪꓺꓼ ꓔꓬ ꓢꓴ꓾ ꓪꓴ-ꓢ ꓬꓲ ꓓꓰꓽ ꓐꓱ ꓗꓪ ꓫꓱꓽ ꓢꓴ꓾ ꓡꓳꓸ ꓐꓲˍ ꓟ ꓪꓴ-ꓢ ꓬꓲ ꓤ꓾ ꓪꓴ-ꓢ ꓡꓰ ꓚꓰꓼ ꓔ ꓟ꓿ ꓖꓳ ꓡꓱ ꓟꓲ ꓬꓲ ꓝꓴꓲ ꓬꓰ ꓗꓷ ꓕꓯ ꓬꓲ-ꓢ-ꓬ 14 ꓕꓱ ꓗꓪ ꓥ 12 ꓐꓰ 15 ꓗꓪ ꓛꓲ ꓝꓴꓲ ꓬꓰ ꓗꓷ ꓕꓯ ꓙꓲ ꓖꓴ ꓡꓰ ꓢꓴ ꓕꓱ ꓕꓲ ꓣꓳ ꓟ ꓝꓴꓲ ꓬꓰ ꓗꓷ ꓕꓯ ꓬꓲ ꓔꓯ ꓡꓰ ꓬꓰ ꓗꓷ ꓖꓼ ꓩꓴ ꓗꓷ ꓓꓴ ꓥ꓿ ꓪꓴ-ꓢ ꓜꓽ ꓙꓲꓽ ꓪꓽ ꓗꓪ ꓐꓰ ꓖꓼ ꓩꓴ ꓗꓷ ꓫꓵꓽ ꓬꓲ ꓔꓯ ꓠꓯ ꓞꓲꓹ ꓟ ꓢꓲꓽ ꓒ ꓕꓱ ꓡꓱ ꓒꓬꓱꓼ ꓡꓰ ꓝꓲ ꓫꓵꓽ꓿ ꓖꓳ ꓡꓱ ꓠꓬ ꓪꓴ-ꓢ ꓐꓰ ꓕꓲ ꓪꓺꓼ ꓔꓬ ꓫꓵꓽ ꓪꓴ-ꓢ ꓬꓲ ꓤ ꓕꓲ ꓣꓳ ꓝꓴꓲ ꓑꓶꓸ ꓓꓴ ꓕꓱ ꓡꓱ ꓗꓷ ꓡꓰ ꓐꓷˍ ꓠꓬ ꓠꓬꓲꓸ ꓠꓬꓲ ꓣꓳ ꓐꓴˍ ꓟꓲ ꓝꓴꓲ ꓠꓯꓸꓼ ꓗꓪ ꓔꓬ ꓐꓷˍ ꓠꓬ ꓕꓱ ꓡꓱ ꓗꓷ ꓡꓰ ꓟꓽ ꓠ꓾ ꓗꓷ ꓡꓰ ꓠꓸ ꓢꓰꓽ ꓥ꓿ ꓕꓱ ꓡꓱ ꓗꓷ ꓡꓰ ꓟꓽ ꓠ ꓟ ꓕꓲ ꓕꓽ ꓗꓪ ꓣꓳ ꓟꓽ ꓛꓲ ꓬꓰ ꓢꓰꓽ ꓐꓯ ꓫꓵꓽ ꓥ꓿ ꓟꓲ ꓠꓯ ꓔꓯ ꓣꓳ ꓟꓽ ꓧꓪꓸ ꓡꓰ ꓢꓰꓽ꓿ ꓟꓲ ꓠꓯ ꓗꓪ ꓔꓬ ꓢꓰꓽ ꓥ꓿ ꓖꓳ ꓡꓱ ꓠꓬꓲ ꓟꓲ ꓠꓯ ꓕꓱ ꓟ ꓠꓯꓸꓼ ꓗꓪ ꓔꓬ ꓕꓯ ꓝꓴꓲ ꓕꓱ ꓟ ꓔꓯ ꓣꓳ ꓜ ꓟꓳ ꓠ ꓗꓹ ꓥ꓿ ꓪꓴ-ꓢ ꓤ ꓠꓱ ꓐꓴ ꓠꓬ ꓝꓴꓲ ꓔꓯ ꓜ ꓟꓳ ꓠ ꓗꓹ ꓥ꓿ ꓫꓵꓽ ꓑꓶꓸ ꓓꓴ ꓐꓯ ꓠꓬ ꓝꓴꓲ ꓕꓱ ꓟ ꓠꓬ ꓪꓴ-ꓢ ꓔꓯ ꓛꓴꓽ ꓙꓳˍ ꓟ ꓥ ꓥ꓿ ꓪꓴ-ꓢ ꓤ ꓠꓱ ꓥ ꓢꓲ ꓪꓴ-ꓢ ꓔꓯ ꓛꓴꓽ ꓙꓳ ꓔꓬ ꓐꓷˍ ꓠꓬ ꓢ-ꓓꓯ ꓔꓯ ꓡꓰ ꓐꓰ ꓖꓼ ꓩꓴ ꓡ ꓥꓳ꓿ ꓮꓸ ꓓꓯ ꓔꓯ ꓡꓰ ꓐꓰ ꓖꓼ ꓩꓴ ꓡ ꓥꓳ꓿ ꓪꓴ-ꓢ ꓔꓬ ꓖꓴ ꓗꓪ ꓔꓬ ꓟꓽ ꓪ ꓥ꓿ ꓖꓳ ꓡꓱ ꓠꓬꓲ ꓕꓱ ꓡꓱ ꓫꓵꓽ ꓙꓳˍ ꓟ ꓑꓶꓸ ꓓꓴ ꓟꓸ ꓟꓲ ꓔꓯ ꓣꓳ ꓬꓲ ꓜꓲ ꓓꓵꓽ ꓙ ꓠꓬꓲ ꓪꓴ-ꓢ ꓚꓱꓹ ꓗꓪˍ ꓟꓲ ꓣꓳ ꓬꓲ ꓜꓲ ꓒꓵꓽ ꓛꓳ꓿ ꓣꓳ ꓔꓯ ꓪꓴ-ꓢ ꓡꓰ ꓘꓴˍ ꓟ ꓔꓶ ꓙꓱꓼ ꓗꓪ ꓛꓲ ꓗꓪ ꓛꓲ ꓒꓳ-ꓡꓳ ꓐꓯˍ ꓟ ꓡꓰ ꓐꓰ ꓚꓳꓹ ꓖꓴ ꓗꓪ ꓚꓳꓹ ꓗꓷꓳ꓾ ꓔꓷꓹ ꓖꓴ ꓗꓪ ꓔꓷꓹ ꓗꓷꓳ꓾ ꓙꓵꓻ ꓠꓲꓹ ꓚꓱꓹ ꓚ ꓗꓷꓳ꓾ ꓮ ꓟꓶ ꓠꓬ ꓡꓯꓼ ꓫꓴ ꓘꓳ ꓣꓴ ꓝꓲꓸ ꓛꓲ ꓡꓳ ꓐꓯˍ ꓟ ꓡꓰ ꓐꓰ ꓣꓳˍ ꓟꓲ ꓖꓳ ꓡꓱ ꓐꓯ ꓐ ꓡ ꓢꓴ ꓒꓬꓱꓼ ꓡ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ ꓥ꓿ ꓮ ꓡꓲ ꓐꓯ ꓠꓬ ꓟꓴ ꓖꓶ ꓓꓴ 22 ꓕꓱ 15 ꓗꓪ ꓕꓱ ꓡꓱ ꓐꓯˍ ꓥ꓿ ꓮꓸ ꓠꓽ ꓡꓰ ꓐꓰ ꓗꓹ ꓟ ꓞꓳ ꓐꓬ ꓥ ꓟꓬꓱꓽ ꓬꓰ ꓢꓴ ꓟꓽ ꓢꓲꓽ ꓟꓽ ꓫꓬ ꓬꓰ ꓢꓴ ꓞꓳ ꓤ ꓢꓰꓼ ꓢꓴ ꓠꓲꓽ ꓐꓬꓱꓽ ꓔꓯ ꓪꓴꓸ ꓓꓵ ꓕꓱꓼ ꓢꓴ ꓐꓰ ꓗꓶꓸˍ ꓟ ꓔꓯ ꓠꓲꓹ ꓠꓵ ꓢꓲ ꓗꓶꓸ ꓢꓴ ꓥ ꓔ ꓑꓳꓸ ꓠꓬ ꓡꓳ ꓒꓱ ꓠꓱꓸ ꓫꓱꓸ ꓟꓸꓼ ꓗꓪ ꓔꓬ ꓡꓳ꓿ ꓪꓴ-ꓢ ꓡꓳ ꓒꓱ ꓗꓪ ꓟꓽ ꓓꓵꓽ ꓡꓰ ꓕꓱ ꓡꓱ ꓐꓯ ꓫꓵꓽ ꓥ ꓥ꓿ ꓮ ꓠꓬ ꓪꓴ-ꓢ ꓔꓬ ꓖꓴ ꓗꓪ ꓟꓽ ꓓꓵꓽ ꓡꓰ ꓕꓱ ꓡꓱ ꓫꓵꓽ ꓬꓲ ꓫꓱꓹ ꓠꓯꓸꓼ ꓗꓪ ꓢꓯꓸ ꓔꓬ ꓐꓷˍ ꓠꓬ ꓪꓴ-ꓢ ꓡꓳ ꓒꓱ ꓗꓪ ꓓꓵꓽ ꓙꓰ ꓟꓽ ꓓ꓿ ꓢ-ꓓꓯ ꓔꓯ ꓡꓰ ꓐꓰ ꓖꓼ ꓩꓴ ꓡ ꓥꓳ꓿ ꓮꓸ ꓓꓯ ꓔꓯ ꓡꓰ ꓐꓰ ꓖꓼ ꓩꓴ ꓡ ꓥꓳ꓿ ꓖꓳ ꓡꓱ ꓠꓬꓲ ꓣꓳ ꓠꓬ ꓢꓯꓼ ꓟꓬ ꓖꓶ ꓢꓴ ꓢꓲ ꓒꓽ ꓬꓲ ꓔꓬ ꓟ ꓬꓲ ꓔꓶꓸ ꓗꓪ ꓔꓬ ꓪ ꓠꓹ ꓟ ꓟꓴ ꓖꓶ ꓓꓴ ꓕꓳ 22 ꓕꓱ 13 ꓝꓲꓸ ꓗꓪ ꓐꓯˍ ꓕꓯ ꓚꓲ ꓛꓬ ꓐꓴ ꓞꓶꓽ ꓔꓯ ꓞꓲꓽ ꓫꓬ ꓡꓰ ꓝꓲ ꓕꓱ ꓡꓱ ꓐꓯˍ ꓥ꓿ ꓚꓲ ꓛꓬ ꓐꓴ ꓞꓶꓽ ꓞꓲꓽ ꓫꓬ ꓡꓰ ꓢꓴ ꓠꓬ ꓡꓳ ꓒꓱ ꓗꓹ ꓘꓶꓽ ꓗꓪ ꓓꓵꓽ ꓡꓰ ꓟꓶ ꓢꓲ ꓢꓯꓼ ꓟꓬ ꓢꓲꓹ ꓜꓲ ꓗꓪ ꓟ ꓢꓲꓹ ꓢꓲꓽ ꓜꓽ ꓠꓹ ꓟ ꓙꓲꓽ ꓪꓽ ꓟꓶˍ ꓠꓬꓲ ꓶꓼ ꓙꓳ ꓫꓱꓸ ꓙꓳˍ ꓡꓳ꓿ 22 ꓕꓱ 13 ꓝꓲꓸ ꓗꓪ ꓕꓱ ꓡꓱ ꓐꓯ ꓔ ꓥ ꓥ꓿ ꓟꓴ ꓖꓶ ꓓꓴ 22 ꓕꓱ 17 ꓗꓪ ꓐꓯˍ ꓟ ꓠꓬ ꓡꓳ ꓒꓱ ꓗꓪ ꓓꓵꓽ ꓡꓰ ꓟꓶ ꓢꓴ ꓠꓽ ꓕꓱ ꓐꓯ ꓫꓵꓽ ꓥ꓿ ꓮꓽ ꓢꓳ ꓕꓽ ꓔꓲ ꓐꓴ ꓠꓬ ꓟꓽ ꓓꓵꓽ ꓡꓰ ꓟꓶ ꓥ꓿ ꓮ ꓟꓶ ꓓꓵꓽ ꓡꓰ ꓢꓴ ꓐꓴ ꓠꓬ ꓐꓴ ꓞꓶꓽ ꓞꓲꓽ ꓫꓬ ꓡꓰ ꓢꓴ ꓐꓴ ꓠꓬ ꓢꓯꓼ ꓟꓬ ꓢꓲꓹ ꓜꓲ ꓗꓪ ꓟ ꓬꓲ ꓢꓲꓽ ꓜꓽ ꓠꓹ ꓟ ꓙꓲꓽ ꓪꓽ ꓟꓶ ꓢꓴ ꓐꓴ ꓠꓬ ꓮ ꓡꓲ ꓐꓯˍ ꓡꓳ ꓐꓯˍ ꓕꓯ ꓬꓲ ꓒꓵꓽ ꓟꓽ ꓐꓶ ꓐꓶ ꓢꓯꓼ ꓟꓬ ꓬꓰ ꓙꓬ ꓓꓳꓻ ꓝꓲˍ ꓥꓳ ꓕꓱ ꓡꓱ ꓐꓯˍ꓿ ꓬꓲ ꓘꓴꓽ ꓗꓪ ꓛꓲ ꓕꓯ ꓡꓳ ꓒꓱ ꓘꓴꓽ ꓗꓪ ꓛꓲ ꓕꓯ ꓬꓲ ꓒꓵꓽ ꓟꓽ ꓓꓳ ꓓꓳ ꓢꓯꓼ ꓟꓬ ꓬꓲꓻ ꓙꓬ ꓖꓶ ꓓꓳꓻˍ ꓥꓳ ꓣꓳ꓿ ꓖꓳ ꓡꓱ ꓠꓬ ꓕꓱ ꓕꓲ ꓧꓳꓽ ꓠꓬ ꓚꓬꓴ ꓟꓶ ꓢꓴ ꓔꓯ ꓐꓯ ꓫꓵꓽ ꓥ ꓥ꓿ ꓚꓬꓴ ꓟꓶ ꓢꓴ ꓠꓬ ꓬꓲ ꓒꓵꓽ ꓐꓶ ꓟꓽ ꓛꓲ ꓢꓯꓼ ꓟꓬ ꓬꓲꓻ ꓙꓬ ꓓꓳꓻ ꓟꓶˍ ꓥꓳ꓿ ꓖꓳ ꓕꓯ ꓢꓲ ꓠꓬꓲ ꓢꓯꓼ ꓟꓬ ꓟꓽ ꓒꓲꓼ ꓣꓳ ꓐꓯˍ ꓟ ꓠꓬ ꓖꓳ ꓕꓲ ꓚ ꓗꓪ ꓛꓲ ꓕꓯ ꓠꓬꓲ ꓟꓽ ꓒꓲꓼ ꓣꓳ ꓥ꓿ ꓪꓴ-ꓢ ꓡꓳ ꓒꓱ ꓗꓪ ꓛꓲ ꓕꓯ ꓠꓬ ꓒꓲꓼ ꓬꓰ ꓟꓽ ꓓꓳ꓿ ꓮ ꓕꓯˍ ꓟꓲ ꓪꓴ-ꓢ ꓐꓰ ꓕꓲ ꓪꓺꓼ ꓕꓱ ꓡꓱ ꓔꓬ ꓥꓳ꓿ ꓢꓯꓼ ꓟꓬ ꓕꓲ ꓞꓲꓼ ꓕꓲ ꓑ ꓟ ꓢꓯꓼ ꓟꓬ ꓟꓶ ꓢꓴ ꓘꓴꓻ ꓣꓴ ꓟꓶ ꓢꓴ ꓣꓴ ꓟꓶ ꓡꓰ ꓢꓴ ꓒꓬꓱꓼ ꓡ ꓥ꓿ ꓠꓬꓲꓸ ꓠꓬꓲ ꓣꓳ ꓣꓴ ꓟꓶ ꓡꓰꓳ ꓐꓯ ꓐꓷˍ ꓠꓬ ꓐꓯ ꓘꓶꓽ ꓡꓰ ꓥ꓿ ꓣꓳ ꓟꓶ ꓡꓰ ꓐꓴ ꓠꓬ ꓣꓳ ꓫꓵꓻ ꓟꓽ ꓛꓵ ꓫꓵꓽ ꓥ ꓥ꓿ ꓣꓳ ꓗꓳ ꓓꓱ ꓕꓱ ꓟ ꓫꓵꓻ ꓟꓽ ꓛꓵ ꓫꓵꓽ꓿ ꓮ ꓕꓽ ꓣꓳ ꓗꓳ ꓓꓱ ꓕꓱ ꓟ ꓝꓴꓲ ꓖꓶ ꓬꓰ ꓟꓽ ꓗꓴꓸ ꓫꓵꓽ ꓗꓷ ꓡꓰ ꓥ꓿ ꓢꓲ ꓔꓲ ꓑ ꓟ ꓢꓯꓼ ꓟꓬ ꓘꓴꓽ ꓗꓪ ꓓꓵꓽ ꓡꓰ ꓢꓴ꓾ ꓪꓴ-ꓢ ꓡꓳ ꓒꓱ ꓗꓪ ꓓꓵꓽ ꓡꓰ ꓢꓴ ꓠꓬ ꓝꓴꓲ ꓟꓽ ꓬꓰꓳ꓿ ꓝꓴꓲ ꓖꓳ ꓗꓪ ꓙꓳˍ ꓟꓲ ꓟꓽ ꓙꓳ꓿ ꓖꓳ ꓡꓱ ꓠꓬꓲ ꓝꓴꓲ ꓟꓽ ꓙꓳ ꓟ ꓟꓵꓽ꓾ ꓝꓴꓲ ꓟꓽ ꓬꓰ ꓟ ꓟꓵꓽ ꓗꓪ ꓓꓵꓽ ꓙꓰ ꓠ ꓗꓹ ꓢꓴ ꓥ ꓟ ꓑꓶꓸ ꓓꓴ ꓣꓳ ꓠꓬ ꓬꓰ-ꓢꓴ ꓔꓯ ꓔꓯ ꓢꓳ ꓠ ꓗꓹ꓾ ꓬꓰ-ꓢꓴ ꓢꓯꓼ ꓔꓯ ꓠ ꓠꓹ ꓠ ꓗꓹ꓾ ꓬꓰ-ꓢꓴ ꓔꓯ ꓛꓳ ꓠ ꓗꓹ꓾ ꓙꓵꓻ ꓠꓲꓹ ꓚꓱꓹ ꓗꓪ ꓚ ꓠ ꓗꓹ ꓥ ꓐꓰ ꓕꓱ ꓡꓱ ꓢꓯꓼ ꓖꓶ ꓠꓲꓹ ꓫꓵˍ ꓥ ꓥ꓿ ꓕꓱ ꓗꓪ ꓠꓹ ꓥꓳ ꓥ꓿